ꓮꓽ ꓙꓵ ꓢꓴ ꓧꓪ ꓧꓪ ꓣꓳ ꓠꓬꓲꓸ ꓟꓲ ꓕꓱ ꓕꓲ ꓙꓵꓹ ꓗꓪ ꓙꓻ ꓡꓯꓽ ꓘꓳ ꓓꓳ ꓬꓲ ꓙꓵꓹ ꓘꓳ ꓣꓴ ꓟꓶ ꓠꓬ ꓘꓶꓻ ꓗꓹ ꓛꓲ ꓠꓲꓹ ꓘꓪ ꓫꓵ ꓓꓳ ꓙꓳˍ ꓡꓳ꓿ ꓪꓴ-ꓢ ꓣꓱꓽ ꓛꓰ ꓠꓬ ꓣꓳ ꓕꓲ ꓣꓳ ꓡꓱ ꓕꓲ ꓐꓱ ꓡꓳꓻˍ ꓟ ꓡꓳ꓿ ꓢꓳ ꓐꓱ ꓡꓰ ꓡꓳꓻˍ ꓟ ꓡꓳ꓿ ꓐꓶꓽ ꓟꓵꓽ ꓢꓳ ꓐꓱ ꓡꓰ ꓡꓳꓻˍ ꓟ ꓡꓳ꓿ ꓞꓳ ꓠꓯ ꓐꓱ ꓡꓰ ꓡꓳꓻˍ ꓟ ꓡꓳ꓿ ꓪꓴ-ꓢ ꓣꓱꓽ ꓛꓰ ꓠꓬ ꓕꓲ ꓟꓲ ꓠꓲ ꓡ ꓞꓳ ꓐꓱ ꓶ ꓡꓳꓻˍ ꓥ꓿ ꓡꓳꓼ ꓠꓹ ꓟ ꓐꓱ ꓶ ꓬꓰ-ꓢꓴ ꓡꓳ ꓫꓵꓽ ꓥꓳ꓿ ꓟꓽ ꓡ ꓚꓬ ꓐꓯ ꓟꓽ ꓡꓳꓼ ꓡꓰ ꓟꓽ ꓢꓷ ꓥ꓿ ꓖꓶ ꓡꓯ ꓟꓲ ꓬꓰ-ꓢꓴ ꓡ ꓕꓯ ꓠꓬ ꓣꓳ ꓕꓲ ꓣꓳ ꓡꓱ ꓕꓲ ꓣꓳ ꓪꓴ-ꓢ ꓣꓱꓽ ꓛꓰ ꓕꓲ ꓡꓳꓼ ꓟ ꓑꓶꓸ ꓓꓴ ꓮꓽ ꓘꓶꓸ ꓠꓲꓹ ꓘꓪ ꓫꓵ ꓓꓴ ꓙꓳˍ ꓡꓳ ꓥ꓿ ꓖꓳ ꓡꓱ ꓠꓬꓲ ꓠꓬꓲꓸ ꓟꓲ ꓣꓳ ꓕꓲ ꓡꓰ ꓐꓰ ꓢꓳ ꓙ ꓡꓯꓽ ꓘꓳ ꓠꓹ ꓟ ꓠꓬ ꓮꓸ ꓫꓵ ꓐꓯˍ ꓟꓲ ꓖꓳ ꓟ ꓒꓬꓱꓼ ꓡ ꓟ ꓐꓯˍ ꓟ ꓖꓳ ꓕꓲ ꓘꓶꓽ ꓗꓪ ꓐꓰ ꓢꓳ ꓙ ꓡꓯꓽ ꓘꓳ ꓠꓲꓹ ꓫꓵˍ ꓥ꓿ ꓣꓳ ꓫꓸ ꓪ ꓕꓱ ꓓꓴ ꓟ ꓕꓲ ꓘꓶꓽ ꓐꓯ ꓕꓲ ꓘꓶꓽ ꓒꓬꓱꓼ ꓡꓳ ꓫꓵꓽ ꓙꓳˍ ꓟꓽ ꓙꓳˍ꓿ ꓟꓽ ꓙꓳˍ ꓟ ꓥ꓿ ꓣꓳ ꓦꓬꓼ ꓠꓽ ꓟ ꓡꓰ ꓠꓯ ꓮ ꓠꓬꓲ ꓖꓽ ꓔꓲꓸ ꓡꓰ ꓥ ꓟꓽ ꓐꓯˍ ꓟ ꓥ꓿ ꓕꓲ ꓕꓶꓻ ꓔꓲꓸ ꓡꓰ ꓮ ꓑꓸ ꓔꓲ ꓡ ꓢꓲꓽ ꓣꓳ ꓐꓯ ꓘꓶꓽ ꓟ ꓟꓽ ꓒꓵꓽ ꓫꓵꓻ ꓡ ꓪ ꓡꓰ ꓕꓲ ꓔ ꓥꓳ ꓢꓯ꓿ ꓬꓲ ꓪꓽ ꓮ ꓕꓯ ꓡꓯꓹ ꓐꓯ ꓮꓸ ꓫꓵ ꓐꓯ ꓖꓪ ꓖ ꓫꓵꓽ ꓒ ꓢꓴ ꓢꓴ ꓐ ꓠꓲꓹ ꓠꓲ ꓠꓲꓽ ꓩꓴ ꓟ ꓖꓶ ꓤ ꓮꓸ ꓫꓵ ꓥꓪ ꓤ ꓳ ꓒꓳꓼ ꓐꓯ ꓕꓲ ꓘꓶꓽ ꓐꓯ ꓖꓶ ꓓꓯ ꓠꓲꓽ ꓩꓴ ꓟ ꓟꓽ ꓖꓶ ꓖꓶ ꓠꓽ ꓬꓰ ꓥ ꓕꓱ ꓡꓱ ꓐꓯ꓿ ꓪꓴꓸ ꓡꓰ ꓖꓶ ꓬꓲ ꓖꓶ ꓕꓲ ꓞꓲꓼ ꓕꓲ ꓑ ꓓꓰ ꓮꓽ ꓟꓽ ꓐ ꓡ ꓐꓷˍ ꓥꓳ ꓥ꓿ ꓕꓱ ꓡꓱ ꓗꓹ ꓐꓷ꓿ ꓣꓳ ꓐꓯ ꓘꓶꓽ ꓠꓬ ꓮ ꓡꓲ ꓐꓯ ꓮ ꓡꓲ ꓠꓽ ꓟꓽ ꓒꓬꓱꓼ ꓡ ꓐꓷ꓿ ꓪꓴꓸ ꓡꓰ ꓠꓬꓲ ꓮ ꓡꓲ ꓐꓯ ꓮ ꓡꓲ ꓒꓬꓱꓼ ꓡ ꓢꓴ ꓕꓲ ꓣꓳ ꓙꓳˍ ꓐꓷˍ ꓥ꓿ ꓮ ꓡꓲ ꓐꓯ ꓮ ꓡꓲ ꓒꓬꓱꓼ ꓡ ꓢꓴ ꓕꓲ ꓣꓳ ꓙꓳˍ ꓐꓷˍ꓿ 2 ꓕꓲ-ꓟꓳ-ꓕꓲ-ꓪꓴ ꓕꓳ ꓶ 3 ꓕꓱ 16 17 ꓝꓲ ꓗꓪ ꓠꓬ ꓐꓯ ꓘꓶꓽ ꓬꓲ ꓢꓲ ꓒꓽ ꓖꓳ ꓕꓲ ꓣꓳ ꓟ ꓠꓬ ꓮꓽ ꓟ ꓥ ꓐꓯ ꓓꓯ ꓠꓬ ꓪꓴ-ꓢ ꓥ ꓕꓱ ꓡꓱ ꓐꓯˍ꓿ ꓖꓳ ꓡꓱ ꓠꓬꓲ ꓢꓲꓽ ꓫꓬ ꓕꓳ ꓶ ꓮꓽ ꓙꓵ ꓟ ꓠꓬ ꓪꓴ-ꓢ ꓡꓰ ꓡꓰ ꓐꓯˍ ꓢꓯꓼ ꓧꓳꓽ ꓖꓶ ꓔ ꓟ ꓥ ꓡꓳ ꓐꓯˍ ꓟ ꓐꓴ ꓓꓴ ꓪꓽ ꓠꓬꓲˍ ꓟ ꓪꓴ-ꓢ ꓕꓲ ꓣꓳ ꓡꓰ ꓐꓯ ꓘꓶꓽ ꓔꓯ ꓢꓯꓼ ꓧꓳꓽ ꓖꓶ ꓔ ꓕꓯ ꓕꓱ ꓟ ꓵ ꓢꓴ ꓐꓱ ꓶ ꓠꓲꓹ ꓟ ꓡꓶꓸ ꓡ ꓟꓽ ꓡꓶꓸ ꓡ꓿ ꓠꓲꓹ ꓟ ꓡꓶꓸ ꓡ ꓡꓳ꓿ ꓕꓱ ꓟ ꓵ ꓢꓴ ꓐꓱ ꓶ ꓢꓯꓼ ꓟꓬ ꓝꓸ ꓟꓶ ꓟꓽ ꓓ꓾ ꓢꓯꓼ ꓟꓬ ꓝꓸ ꓟꓶ ꓓ ꓡꓳ꓿ ꓘꓳ ꓣꓴ ꓢꓴ ꓐꓱ ꓶ ꓢꓯꓼ ꓟꓬ ꓝꓸ ꓟꓶ ꓓ ꓥ꓿ ꓕꓱ ꓡꓱ ꓫꓵꓽ ꓪꓽ ꓠꓬꓲ ꓫꓵꓽ ꓕꓲ ꓣꓳ ꓠꓲ ꓮꓸ ꓫꓵ ꓐꓯ ꓠꓽ ꓮꓸ ꓫꓵ ꓒꓬꓱꓼ ꓡ꓿ ꓮ ꓐꓶ ꓣꓳ ꓜꓴ ꓠꓲꓹ ꓟꓲ ꓕꓱ ꓕꓱ ꓗꓪ ꓬꓰ-ꓢꓴ ꓠꓲ ꓡ ꓢꓲ ꓠꓲ ꓕꓲ ꓫꓵꓽ ꓫꓵꓽ ꓤ ꓐꓱ ꓡ ꓐꓯ ꓟꓽ ꓥ꓿ ꓮꓽ ꓛꓬꓹ ꓖꓶ ꓮꓲ ꓩꓴ ꓟ ꓠꓵꓽ ꓙꓳ ꓐꓯ ꓐꓯ ꓕꓲ ꓕꓶꓻ ꓪꓽ ꓪꓽ ꓙꓳ ꓙꓳ ꓮ ꓞꓲ ꓖꓪꓽ ꓟꓲ ꓞꓲ ꓖꓶ ꓟꓳ-ꓓꓳ-ꓢꓯ-ꓗꓷ ꓟ ꓕꓲ ꓦ ꓥꓪꓽ ꓞꓲ ꓢꓲ ꓢꓲ ꓟ ꓠꓵꓽ ꓐꓯ ꓟ ꓛꓲ ꓡ ꓪ꓿ ꓮ ꓐꓶ ꓟꓽ ꓥ ꓗꓹ ꓛꓲ ꓓꓴ ꓙꓳ꓿ ꓖꓳ ꓡꓱ ꓥ ꓟꓲ ꓣꓳ ꓟꓲ ꓠꓯ ꓗꓪ ꓢꓯꓸ ꓔꓬ ꓕꓯ ꓠꓬ ꓕꓱ ꓡꓱ ꓥꓳ ꓥ꓿ ꓖꓳ ꓡꓱ ꓠꓬꓲ ꓪꓴ-ꓢ ꓕꓱ ꓕꓲ ꓣꓳ ꓠꓬ ꓮꓸ ꓫꓵ ꓐꓯˍ ꓟꓲ ꓒꓬꓱꓼ ꓡꓳ ꓫꓵꓽ ꓪꓴ-ꓢ ꓕꓲ ꓣꓳ ꓥꓳ ꓥ꓿ ꓖꓳ ꓡꓱ ꓠꓬꓲ ꓣꓳ ꓵ ꓠꓹ ꓟ ꓐꓱ ꓶ ꓠꓬ ꓬꓲ ꓚꓰ ꓪꓴꓸ ꓕꓳ ꓶ 1 ꓕꓱ 3 ꓝꓲ ꓪꓴ-ꓢ ꓡꓰ ꓠꓬꓲ ꓟꓳꓻ ꓓꓳ ꓙ ꓝꓲ ꓐꓰ ꓕꓴ ꓪꓽ ꓖꓶ ꓗꓸ ꓠꓬꓲ ꓠꓬꓲ ꓟꓳꓻ ꓓꓳ ꓙ ꓡꓳ ꓡꓳ꓿ ꓠꓬꓲ ꓟꓳꓻ ꓓꓳ ꓠꓬ ꓙꓲˍ ꓟ ꓥ ꓢꓲ ꓪꓴ-ꓢ ꓠꓲꓹ ꓒꓴˍ ꓠꓬꓲ ꓬꓲ ꓡꓰ ꓠꓬꓲ ꓟꓳꓻ ꓓꓳˍ ꓐꓰ ꓠꓯ ꓞꓲꓽˍ ꓟ ꓔꓯ ꓐꓱ ꓗꓷˍ ꓡꓳ꓿ ꓠꓬꓲ ꓟꓳꓻ ꓓꓳ ꓔꓯ ꓠꓬ ꓪꓴ-ꓢ ꓡꓰ ꓟꓳꓼ ꓡꓳ ꓟꓬꓱ ꓖꓶ ꓢꓲ ꓠꓯ ꓞꓲꓽˍ ꓟ ꓔꓯ ꓠꓬ ꓢ ꓘꓪ ꓟꓲ ꓖꓶˍ ꓡꓳ꓿ ꓖꓳ ꓡꓱ ꓠꓬ ꓢ ꓘꓪ ꓖꓳ ꓡꓱ ꓢꓲ ꓟꓲꓽ ꓕꓯ ꓙꓰ ꓡ ꓠꓬꓲ ꓬꓲ ꓪꓴꓸ ꓕꓲ ꓠꓬꓲ ꓥ ꓡꓳ꓿ ꓪꓴ-ꓢ ꓠꓲ ꓠꓬ ꓮꓸ ꓫꓵ ꓖꓶ ꓡꓰ ꓐꓯ ꓬꓲ ꓟꓶꓽ ꓡꓶꓽ ꓟ ꓡꓰ ꓝꓲ ꓩꓴ ꓡ꓿ ꓕꓱ ꓡꓱ ꓥꓳ꓾ ꓖꓳ ꓡꓱ ꓥꓳ꓾ ꓕꓱ ꓡꓱ ꓛꓱꓼ ꓡ ꓝꓲ꓾ ꓠꓬꓲ ꓡꓱ ꓛꓱꓼ ꓡ ꓝꓲ꓿ ꓕꓱ ꓗꓪ ꓬꓲ ꓪꓴꓸ ꓕꓲ ꓘꓶꓽ ꓗꓪ ꓐꓯ ꓠꓬ ꓕꓱ ꓗꓪ ꓠꓯ ꓞꓲꓽˍ ꓟ ꓐꓰ ꓟꓳꓼ ꓡꓳ ꓔꓯ ꓐꓱꓽˍ ꓟ ꓟꓽ ꓥ꓿ ꓮ ꓕꓯ ꓠꓬ ꓟꓳꓼ ꓡꓳ ꓐꓰ ꓢ ꓘꓪ ꓔꓯ ꓐꓱꓽˍ ꓟ ꓪꓴ-ꓢ ꓡꓰ ꓬꓲ ꓪꓴꓸ ꓚꓰꓼ ꓓꓳ ꓡ ꓡꓳ ꓐꓯˍ꓿ ꓬꓳ-ꓠ ꓮꓸ ꓔꓳꓸ ꓔ ꓟꓲ ꓡꓰ ꓟꓽ ꓥ꓾ ꓔ ꓘꓯꓸ ꓖꓴ ꓕꓯ ꓠꓬ ꓡꓱꓻ ꓬꓰˍ ꓥ꓿ ꓪꓴꓸ ꓡꓯꓼ ꓟꓲ ꓪꓴ-ꓢ ꓠꓲ ꓠꓬꓲ ꓟꓳꓻ ꓓꓴ ꓚꓰꓼ ꓔ ꓟ ꓠꓴꓽ ꓙꓽ ꓠꓬꓲ ꓙꓲꓽ ꓒꓯꓹ ꓐꓴ ꓮꓸ ꓕꓽ ꓖꓶ ꓟꓽ ꓖꓴ ꓡꓰˍ ꓟꓽ ꓥ꓿ ꓫꓸ ꓠꓯꓼ ꓐꓯ ꓟꓲꓽ ꓟꓲ ꓟ ꓑꓲ ꓡ ꓪ꓾ ꓪ ꓠꓬ ꓐꓯ ꓟꓲꓽ ꓟꓲ ꓟ ꓑꓲ ꓡ ꓪ꓾ ꓒꓯꓼ ꓠꓬ ꓐꓯ ꓑꓲ ꓡ ꓪ꓿ ꓟꓴꓽ ꓗꓴꓸ ꓢꓴ ꓡꓴ ꓟꓽ ꓥ ꓕꓯ ꓠꓯ ꓟꓲꓽ ꓟꓲ ꓟ ꓠꓯ ꓕꓲ ꓠꓬꓲ ꓕꓲ ꓠꓬꓲ ꓕꓱ ꓡꓱ ꓓꓳ ꓡ ꓠꓬ ꓪꓴ-ꓢ ꓠꓲ ꓕꓱ ꓡꓱ ꓗꓹ ꓛꓲꓳ ꓫꓵꓽ꓾ ꓕꓱ ꓡꓱ ꓙꓲ ꓖꓴ ꓙꓳ ꓫꓵꓽ ꓟꓽ ꓥ꓿ ꓪꓴ-ꓢ ꓡꓰ ꓙꓽ ꓖꓶ ꓔ ꓪꓴ-ꓢ ꓠꓬ ꓠꓬꓲ ꓟꓳꓻ ꓓꓴˍ ꓐꓰ ꓠꓯ ꓞꓲꓽ ꓟ ꓔꓯ ꓚꓰꓼ ꓔ ꓡꓳ꓿ ꓕꓱ ꓡꓱ ꓐꓯˍ ꓟ ꓑꓶꓸ ꓓꓴ ꓪꓴ-ꓢ ꓠꓬ ꓬꓲ ꓐꓯ ꓘꓶꓽ ꓗꓪ ꓐꓰ ꓕꓱ ꓡꓱ ꓠꓬꓲ ꓟꓳꓻ ꓓꓴ ꓐꓰ ꓠꓯ ꓞꓲꓽ ꓟ ꓔꓯ ꓚꓰꓼ ꓗꓷꓳ ꓐꓯˍ ꓟ ꓖꓳ ꓡꓱ ꓡ ꓢꓲ ꓠꓲ ꓪꓴ-ꓢ ꓠꓬ ꓕꓱ ꓡꓱ ꓒꓬꓱꓼ ꓡ ꓝꓲ ꓐꓯ ꓕꓯ ꓖꓳ ꓡꓱ ꓔꓯ ꓒꓬꓱꓼ ꓡ ꓐꓷ ꓥ꓿ ꓠꓬꓲꓽ ꓠꓬꓲ ꓕꓲ ꓠꓬꓲ ꓗꓪ ꓙꓳˍ ꓢꓴ ꓵ ꓗꓷ ꓟ ꓟꓵꓽ ꓪꓴꓽ ꓝꓳꓸ ꓡꓴꓽ ꓟꓽ ꓥ꓿ ꓖꓳ ꓢꓲ ꓠꓲ ꓟꓲ ꓠꓯ ꓕꓱ ꓡꓱ ꓠꓬꓲꓽ ꓢ ꓮ ꓡꓲ ꓐꓯ ꓟꓴꓽ ꓗꓪ ꓐꓰ ꓟꓲ ꓠꓯ ꓕꓱ ꓡꓱ ꓐꓱ ꓗꓷ ꓟ ꓕꓱ ꓡꓱ ꓙꓳˍ ꓐꓯˍ ꓥ꓿ ꓖꓳ ꓡꓱ ꓠꓬꓲ ꓪꓴ-ꓢ ꓡꓰ ꓐꓱ ꓗꓷ ꓠꓬ ꓟꓵꓽ ꓪꓴꓽ ꓔꓯ ꓠꓬ ꓟꓴꓽ ꓗꓪ ꓟꓲ ꓖꓶˍ ꓡꓳ ꓐꓯˍ꓿ ꓬꓲ ꓪꓴꓸ ꓕꓯ ꓠꓬ ꓮ ꓡꓲ ꓔ ꓮ ꓡꓲ ꓣꓳ ꓖꓶ ꓢꓲ ꓖꓴ ꓟꓽ ꓓ꓿ ꓪꓴ-ꓢ ꓠꓬ ꓮ ꓡꓲ ꓐꓯ ꓟꓴꓽ ꓗꓪ ꓡꓳꓸ ꓟꓵꓽ ꓪꓴꓽ ꓕꓱ ꓟ ꓚꓵꓹ ꓧꓼ ꓗꓷ ꓟ ꓪꓴꓸ ꓙꓳ ꓟꓴꓽ ꓗꓪ ꓟꓵꓽ ꓪꓴꓽ ꓟꓲ ꓕꓯ ꓕꓱ ꓡꓱ ꓬꓲ ꓢꓲ ꓫꓵꓽ ꓟ ꓕꓱ ꓡꓱ ꓪꓴ-ꓢ ꓠꓲ ꓕꓱ ꓡꓱ ꓛꓱꓼ ꓡ ꓝꓲ ꓐꓯ ꓕꓯ ꓬꓲ ꓓꓻ ꓬꓲ ꓐꓱ ꓓꓳ ꓬꓲ ꓪ꓿ ꓖꓳ ꓡꓱ ꓠꓬꓲꓸ ꓟꓲ ꓣꓳ ꓢꓯꓸ ꓔꓬ ꓟ ꓠꓯ ꓟꓲ ꓠꓯ ꓠꓬꓲ ꓗꓪ ꓠꓲ ꓟꓵꓽ ꓪꓴꓽ ꓟꓴꓽ ꓗꓪ ꓕꓱ ꓡꓱ ꓐꓯˍ ꓟ ꓥꓳ꓿ ꓮꓽ ꓙꓵ ꓡꓱꓸ ꓠꓬ ꓪꓴ-ꓢ ꓬꓲ ꓐꓯ ꓘꓶꓽ ꓗꓪ ꓐꓰ ꓡꓰ ꓕꓱ ꓡꓱ ꓒꓬꓱꓼ ꓡ ꓥ꓿ ꓖꓳ ꓟ ꓠꓬ ꓠꓬꓲꓽ ꓠꓬꓲ ꓕꓲ ꓠꓬꓲ ꓛꓲꓳ ꓕꓱ ꓡꓱ ꓐꓯˍ ꓥ꓿ ꓝꓮꓲ ꓠꓬ ꓢ ꓠꓬꓲ ꓕꓲ ꓠꓬꓲ ꓗꓪ ꓠꓬ ꓮꓸ ꓫꓵ ꓕꓲ ꓫꓵꓽ ꓟ ꓚꓰꓼ ꓢꓲ ꓐꓷˍ ꓚꓴ ꓒꓯꓹ ꓐꓴ ꓕꓱ ꓗꓪ ꓢ ꓠꓬꓲ ꓕꓲ ꓠꓬꓲ ꓗꓪ ꓠꓬ ꓪꓴ-ꓢ ꓡꓰ 11 ꓚꓲ ꓗꓪ ꓥ꓿ ꓖꓳ ꓗꓸ ꓠꓯ ꓪꓴ-ꓢ ꓡꓰ ꓟꓲ ꓠꓯ ꓗꓪ ꓟꓴꓽ ꓜꓽ ꓫꓵꓸ ꓤ ꓬꓲ ꓫꓵꓸ ꓙꓳˍ ꓟ ꓪꓴꓽ ꓫꓵꓽ ꓪꓴꓽ ꓙꓲˍ ꓐꓰ ꓬꓲ ꓢꓶꓽ ꓓꓱꓼˍ ꓟ ꓢꓲꓹ ꓜꓲ ꓡꓳ ꓜꓲ ꓬꓲ ꓫꓵꓹ ꓙꓲꓽ ꓣꓳ ꓡ ꓝꓲ ꓕꓳ ꓶ ꓖꓶ ꓗꓸ ꓠꓬꓲ ꓖꓳ ꓡꓱ ꓒꓬꓱꓼ ꓡ ꓡꓳ꓿ ꓚꓱꓹ ꓐꓯ ꓐꓴ ꓠꓬꓲꓸ ꓟꓲ ꓣꓳ ꓢꓷꓸ ꓢꓷꓸ ꓢꓷꓸˍ ꓟ ꓟꓬ ꓫꓵꓽ ꓛꓲ ꓥ꓿ ꓮꓽ ꓟꓬꓹ ꓢꓷꓸˍ ꓥ꓿ ꓢꓷꓸ ꓢꓷꓸ ꓡꓳ ꓢꓲꓽ ꓐꓯˍ ꓟ ꓠꓬ ꓜꓽ ꓙꓲ ꓫꓵꓽ ꓖꓶ ꓙꓳ꓿ ꓖꓶ ꓣꓳ ꓤ ꓟꓽ ꓙꓲˍ ꓟ ꓢꓷꓸ ꓠꓬꓹ ꓫꓵꓽ ꓠꓬꓹ ꓙꓲ ꓟ ꓖꓶ ꓜꓽ ꓙꓲˍ ꓡꓯ꓿ ꓖꓳ ꓡꓱ ꓪꓴ-ꓢ ꓠꓽ ꓞꓳ ꓤ ꓐꓱ ꓶ ꓡꓰ ꓟꓽ ꓥ ꓐꓷ ꓥ꓿ ꓢꓷꓸ ꓢꓷꓸ ꓡꓳ ꓢꓲꓽ ꓟꓳꓼ ꓤ ꓫꓵꓸ ꓤ ꓬꓲ ꓞꓲ ꓫꓵꓽ ꓕꓱ ꓡꓱ ꓚꓰꓼ ꓓ ꓟ ꓠꓽ ꓪꓴ-ꓢ ꓠꓽ ꓢꓯꓸ ꓔꓬ ꓟ ꓮꓽ ꓙꓵ ꓐꓱ ꓶ ꓪꓴ-ꓢ ꓡꓰ ꓙꓽ ꓖꓶ ꓔ ꓐꓴ ꓕꓱ ꓟ ꓮꓽ ꓙꓵ ꓒꓬꓱꓼ ꓡ ꓝꓲ꓾ ꓟꓳꓼ ꓤ ꓫꓵꓸ ꓤ ꓕꓱ ꓗꓪ ꓡꓰ ꓐꓯ ꓢꓲꓹ ꓜꓲ ꓡꓳ ꓜꓲ ꓛꓱꓼ ꓡ ꓝꓲ꓿ ꓥ ꓠꓬ ꓮ ꓡꓯ ꓪꓳꓽ ꓫꓵꓽ ꓪꓳꓽ ꓙꓰ ꓬꓲ ꓢꓶꓽ ꓓꓱꓼˍ ꓟ ꓢꓲꓹ ꓜꓲ ꓡꓳ ꓜꓲ ꓮꓽ ꓙꓵ ꓣꓱꓻ ꓡ ꓝꓲ ꓐꓯ ꓗꓷ ꓕꓯ ꓠꓬ ꓖꓳ ꓡꓱ ꓒꓬꓱꓼ ꓡ ꓡꓳ ꓐꓯˍ꓿ ꓠꓬꓲꓸ ꓟꓲ ꓞꓳ ꓤ ꓪꓽ ꓤ ꓐꓴ ꓠꓬ ꓢꓶꓹ ꓢꓶ ꓕꓲ ꓕꓲ ꓫꓵꓽ ꓟ ꓠꓲꓹ ꓐꓯ ꓙꓲ ꓡ ꓠꓹ ꓬꓲ ꓪꓽ ꓠꓬ ꓔꓯ ꓔꓯ ꓬꓰ ꓗꓴˍ ꓟ ꓠꓽ ꓙꓳˍ꓿ ꓖꓳ ꓡꓱ ꓗꓷ ꓟꓽ ꓙꓳˍ ꓟ ꓗꓪ ꓬꓰ ꓗꓴꓸ ꓓꓳ ꓫꓬꓼ ꓟꓽ ꓥ ꓟ꓿ ꓙꓳˍ ꓟ ꓗꓪ ꓢꓴ ꓠꓲ ꓬꓲ ꓪꓽ ꓣꓴ ꓓꓳ ꓡꓳ ꓫꓵꓽ꓿ ꓟꓽ ꓙꓳˍ ꓟ ꓗꓪ ꓬꓲ ꓪꓽ ꓬꓰ ꓟꓽ ꓗꓴꓸ꓿ ꓡ ꓞꓳ ꓕꓲ ꓡꓱ ꓕꓲ ꓡꓱ ꓗꓷ ꓘꓹ ꓔꓬ ꓙꓳ꓿ ꓪꓴ-ꓢ ꓥꓪ ꓖꓶ ꓕꓲ ꓫꓵꓽ ꓐ ꓡ ꓥ꓾ ꓥꓪ ꓖꓶ ꓚꓰꓼ ꓟꓸ ꓖꓪ ꓠꓲ ꓐꓯˍ ꓙꓳ꓿ ꓪꓴꓸ ꓡꓰ ꓖꓶ ꓥ ꓠꓱꓸ ꓦꓱꓽ ꓟ ꓣꓴ ꓢꓯꓼ ꓠꓲ ꓕꓱ ꓡꓱ ꓐꓯˍ ꓙꓳ꓿ ꓪꓴꓸ ꓟ ꓕꓽ ꓠꓷꓼ ꓪꓴꓸ ꓟ ꓥ ꓬꓰ ꓚꓰꓼ ꓪꓴꓸ ꓫꓵꓽ ꓥ ꓐꓯˍ ꓙꓳ꓿ ꓮꓸ ꓫꓵ ꓬꓲ ꓟꓽ ꓗꓴꓸ ꓕꓱ ꓡꓱ ꓗꓹ ꓣꓳ ꓐꓯˍ꓿ ꓖꓳ ꓡꓱ ꓠꓬꓲ ꓞꓳ ꓤ ꓪꓽ ꓤ ꓐꓱ ꓶ ꓪꓴ-ꓢ ꓡꓰ ꓮ ꓡꓲ ꓐꓯ ꓢꓲꓹ ꓜꓲ ꓡꓳ ꓜꓲ ꓡꓰ ꓦꓲ ꓫꓬꓼ ꓓꓴ ꓡꓰ ꓜꓱꓽ ꓜꓯꓼ ꓟꓽ ꓥ꓿ ꓮꓽ ꓟꓬꓹ ꓫꓵꓽ ꓪꓳꓽ ꓫꓵꓽ ꓪꓳꓽ ꓙꓰ ꓮ ꓠꓯ ꓚꓴ ꓒꓯꓹ ꓐꓴ ꓪꓴꓽ ꓚꓱꓹ ꓡ ꓠꓬꓲ ꓤ ꓙꓲˍ ꓟꓽ ꓥ꓿ ꓟꓶ ꓡꓱꓼ ꓡ ꓪ ꓕꓯ ꓡꓰ ꓬꓰ ꓟꓽ ꓠꓺꓳ꓿ ꓪꓴ-ꓢ ꓡꓰ ꓬꓲ ꓞꓲ ꓫꓵꓽ ꓕꓱ ꓡꓱ ꓙꓽ ꓖꓶ ꓔ ꓟ ꓠꓬꓲ ꓬꓲ ꓟꓷꓽ ꓠꓷꓹ ꓗꓪ ꓐꓰ ꓕꓲ ꓫꓵꓽ ꓡꓰ ꓕꓲ ꓫꓵꓽ ꓕꓱ ꓔꓽ ꓤ ꓔꓽ ꓕꓱ ꓡꓱ ꓐꓯ ꓓꓳ ꓡ ꓟ ꓑꓶꓸ ꓓꓴ ꓢ ꓠꓬꓲ ꓕꓲ ꓠꓬꓲ ꓗꓪ ꓛꓲꓳ ꓐꓯˍ ꓥ꓿ ꓝꓮꓲ ꓠꓬꓲ ꓡꓲ ꓠꓬꓲ ꓕꓲ ꓠꓬꓲ ꓗꓪ ꓪꓴ-ꓢ ꓠꓲ ꓠꓬ ꓮꓽ ꓢꓴ ꓐꓯˍ ꓟ ꓡꓰ ꓟꓳꓼ ꓡꓳ ꓔꓯ ꓙꓵꓽ ꓢꓴ ꓠꓬ ꓟꓲꓽ ꓟꓲ ꓛꓱꓼ ꓡ ꓝꓲ꓾ ꓢ ꓘꓪ ꓔꓯ ꓙꓵꓽ ꓢꓴ ꓠꓬ ꓦ ꓐ ꓗꓴ ꓤ ꓒꓬꓱꓼ ꓡ ꓝꓲ ꓐꓰ ꓬꓲ ꓚꓰ ꓪꓴꓸ ꓕꓳ 1 ꓕꓱ 14 ꓐꓰ 19 ꓝꓲ ꓗꓪ ꓕꓱ ꓡꓱ ꓐꓳ ꓔ ꓡꓳ꓿ ꓖꓳ ꓡꓱ ꓠꓬꓲ ꓟꓲ ꓠꓯ ꓢꓷꓸ ꓠꓲꓹ ꓙꓳ ꓢꓴ ꓐꓯ ꓠꓬ ꓡꓰ ꓐꓯ ꓙꓳˍ ꓟ ꓚꓲ ꓟ ꓠꓯꓼ ꓠꓯ ꓬꓲ ꓓꓻ ꓬꓲ ꓛꓱꓼ ꓡ ꓫꓵꓽ ꓥ ꓐꓯ ꓠꓬ ꓠꓬꓲ ꓟꓲ ꓬꓲ ꓓꓻ ꓬꓲ ꓛꓱꓼ ꓕꓲ ꓫꓵꓽ ꓡꓰ ꓟꓽ ꓙꓳˍ꓿ ꓬꓲ ꓪꓽ ꓠꓲ ꓢꓷꓸ ꓠꓲꓹ ꓙꓳ ꓒ ꓪꓴꓽ ꓠꓲ ꓐꓯ ꓗꓹ ꓠꓬꓲ ꓓꓴ ꓟ ꓠꓯ ꓮꓽ ꓠꓱ ꓕꓯ ꓠꓯ ꓖꓪ ꓕꓲ ꓠꓶꓸ ꓬꓲ ꓧꓶꓽ ꓕꓯ ꓟꓽ ꓪ ꓙꓳ ꓕꓲ ꓞꓹ ꓕꓲ ꓞꓹ ꓬꓲ ꓡꓳꓸ ꓡꓳꓸ ꓛꓲ ꓡ ꓗꓪ ꓙꓳ ꓠꓲ ꓮ ꓬꓹ ꓗꓪ ꓙꓳ ꓠꓲ ꓚꓬꓹ ꓟꓲꓼ ꓕꓱ ꓡꓱ ꓑꓶꓸ ꓡ ꓫꓵꓽ ꓥ ꓐꓯ ꓗꓹ ꓠꓬ ꓟꓲ ꓠꓯ ꓗꓪ ꓑꓶꓸ ꓡꓳ ꓫꓬꓹ ꓫꓵꓽ ꓙꓳˍ꓿ ꓥꓪ ꓠꓽ ꓕꓲ ꓫꓵꓽ ꓡꓰ ꓑ ꓙꓽ ꓠꓬ ꓥꓪ ꓚꓲ ꓛꓬ ꓠꓯ ꓟꓽ ꓟꓳꓻ ꓝꓳ꓿ ꓦꓬꓼ ꓠꓬꓲ ꓐꓳ ꓡꓳ ꓟ ꓠꓲ ꓐꓶꓽ ꓠꓷꓼ ꓗꓪ ꓙꓳ ꓛꓱꓼˍ ꓥ ꓕꓱ ꓡꓱ ꓐꓯˍ ꓠꓴ ꓪꓽ ꓑ ꓙꓽ ꓠꓬ ꓐꓶꓽ ꓠꓷꓼ ꓕꓲ ꓫꓵꓽ ꓗꓪ ꓙꓳ ꓛꓱꓼˍ ꓕꓱ ꓡꓱ ꓐꓯˍ ꓟ ꓟꓳꓻ ꓠꓲ ꓟꓽ ꓟꓳꓻ ꓡꓰ ꓖꓶ ꓞꓳ ꓣꓳ ꓓꓳ ꓡꓰ ꓐꓯˍ ꓧꓳ ꓔꓬ꓿ ꓖꓳ ꓟ ꓖꓳ ꓖꓳ ꓡꓱ ꓛꓬ ꓪꓴꓸ ꓬꓲ ꓐꓯ ꓠꓲꓹ ꓐꓯ ꓓꓰꓽ ꓮꓸ ꓫꓵ ꓟꓽ ꓑꓶꓸ ꓡ꓿ ꓖꓳ ꓡꓱ ꓠꓬꓲ ꓪꓴ-ꓢ ꓠꓬ ꓮꓸ ꓫꓵ ꓕꓲ ꓫꓵꓽ ꓥ ꓟꓲ ꓒꓬꓱꓼ ꓡ ꓝꓲ ꓐꓯ ꓕꓯ ꓟꓵꓽ ꓪꓴꓽ ꓥ ꓠꓬ ꓟꓴꓽ ꓗꓪ ꓮ ꓡꓲ ꓐꓯ ꓟꓲꓽ ꓟꓲ ꓦ ꓐ ꓗꓴ ꓤ ꓕꓱ ꓡꓱ ꓪꓴ-ꓢ ꓠꓲ ꓚꓰꓼ ꓢꓲ ꓠꓲ ꓟꓴꓽ ꓡꓳ ꓔꓯ ꓡꓳꓸ ꓢꓴ ꓟ ꓠꓲ ꓮꓸ ꓫꓵ ꓥ꓾ ꓟꓲꓽ ꓟꓲ ꓟ ꓚꓰꓼ ꓔ ꓪ꓿ ꓢ ꓘꓪ ꓔꓯ ꓡꓳꓸ ꓢꓴ ꓟ ꓠꓲ ꓦ ꓐ ꓗꓴ ꓤ ꓟ ꓕꓱ ꓡꓱ ꓚꓰꓼ ꓔ ꓪ꓿ ꓖꓳ ꓡꓱ ꓠꓬꓲ ꓪꓴ-ꓢ ꓠꓬꓲ ꓕꓱ ꓡꓱ ꓫꓵꓽ ꓮꓽ ꓚꓵ ꓥ ꓟꓲ ꓐꓯ ꓘꓶ ꓗꓪ ꓐꓰ ꓛꓱꓼ ꓡ ꓝꓲ ꓛꓱꓼ ꓡ ꓝꓲ ꓕꓱ ꓡꓱ ꓐꓯˍ ꓟ ꓗꓪ ꓐꓰ ꓒꓬꓱꓼ ꓡ ꓫꓵꓽ ꓥ ꓐꓷˍ꓿ ꓝꓮꓲ ꓠꓬꓲ ꓕꓲ ꓕꓱ 20 ꓝꓲꓸ ꓐꓰ 23 ꓝꓲꓸ ꓗꓪ ꓡꓳꓸ ꓠꓬꓲ ꓕꓯ ꓠꓬ ꓠꓬꓹ ꓫꓵꓽ ꓠꓬꓹ ꓙꓰ ꓥꓪꓸ ꓫꓵꓽ ꓥꓪꓸ ꓙꓰ ꓐꓲꓽ ꓓꓰ ꓡꓯꓹ ꓓꓰ ꓦꓲ ꓙꓱꓽ ꓠꓱꓸ ꓙꓱꓽ ꓮꓽ ꓙꓵ ꓠꓬ ꓟꓲ ꓒꓬꓱꓼ ꓡ ꓝꓲ ꓐꓰ ꓠꓲ ꓪꓴ-ꓢ ꓠꓲ ꓐꓯ ꓘꓶ ꓕꓯ ꓠꓬ ꓮꓽ ꓙꓵ ꓡꓱꓸꓼ ꓖꓳ ꓡꓱ ꓒꓬꓱꓼ ꓡ ꓥ ꓐꓯˍ꓿ ꓠꓬꓲꓸ ꓟꓲ ꓣꓳ ꓜꓴꓻ ꓟ ꓢꓪꓸ ꓠꓬꓲ ꓮ ꓟꓬ ꓠꓬꓲ ꓟꓽ ꓗꓳꓸ ꓙꓰˍ ꓢꓲ ꓮ ꓬꓲ ꓧꓪꓽ ꓛꓳ ꓤ ꓟ ꓠꓬꓲ ꓤ ꓙꓲˍ ꓕꓱ ꓟ ꓮꓽ ꓙꓵ ꓠꓬ ꓪꓴ-ꓢ ꓬꓲ ꓡꓯꓼ ꓟꓬꓱꓽ ꓡꓰ ꓥꓳ ꓡꓯ ꓟꓽ ꓥ꓿ ꓪꓴ-ꓢ ꓠꓲ ꓕꓱ ꓞꓳ ꓤ ꓐꓱ ꓪ ꓠꓬꓲ ꓙꓲ ꓖꓴ ꓙꓳ ꓫꓵꓽ ꓚꓰꓼ ꓓ꓿ ꓪꓴ-ꓢ ꓠꓲ ꓟꓽ ꓚꓰꓼ ꓡ ꓐꓯ ꓣꓳ ꓜꓴꓻ ꓟ ꓧꓪꓽ ꓗꓴꓷꓼ ꓠꓲ ꓫꓵꓻ ꓡ ꓓꓴ ꓥꓳ꓿ ꓪꓴꓸ ꓡꓰ ꓖꓶ ꓪꓴ-ꓢ ꓠꓲ ꓕꓲ ꓫꓵꓽ ꓡꓰ ꓕꓲ ꓫꓵꓽ ꓕꓱ ꓡꓱ ꓙꓽ ꓖꓶ ꓔ ꓟ ꓑꓶꓸ ꓓꓴ ꓪꓴ-ꓢ ꓠꓬ ꓠꓬꓹ ꓫꓵꓽ ꓠꓬꓹ ꓙꓰ ꓥꓪꓸ ꓫꓵꓽ ꓥꓪꓸ ꓙꓰ ꓙꓳ ꓡ ꓝꓲ ꓐꓰ ꓓꓰ ꓡꓯꓹ ꓓꓰ ꓙꓳ ꓡ ꓝꓲ ꓦꓲ ꓙꓱꓽ ꓠꓲꓹ ꓙꓱꓽ ꓜꓲ ꓡ ꓝꓲ ꓐꓯ ꓕꓯ ꓠꓬ ꓮꓽ ꓙꓵ ꓡꓱꓸꓼ ꓪꓴ-ꓢ ꓠꓬ ꓕꓱ ꓡꓱ ꓒꓬꓱꓼ ꓡ ꓝꓲˍ ꓐꓷ꓿ ꓖꓳ ꓡꓱ ꓟꓲ ꓞꓳ ꓤ ꓕꓱ ꓕꓲ ꓫꓵꓽ ꓟ ꓔꓯ ꓠꓬ ꓪꓴ-ꓢ ꓠꓬ ꓢꓲ-ꓑꓯ-ꓫꓬ ꓔꓯ ꓚꓰꓼ ꓐꓷˍ ꓬꓲ ꓡꓯꓼ ꓒꓯꓹ ꓟ ꓗꓪ ꓚꓲ ꓒꓵꓽ ꓔ ꓥ꓿ ꓖꓳ ꓢꓲ ꓠꓲ ꓬꓲ ꓢꓯꓼ ꓟꓵ ꓧꓳꓽ ꓗꓷ ꓢꓲ ꓠꓬꓲ ꓞꓳ ꓤ ꓪꓴ-ꓢ ꓚꓰꓼ ꓡꓳ꓿ ꓖꓳ ꓢꓲ ꓟꓲ ꓠꓯ ꓔꓯ ꓙꓵꓽ ꓝꓲˍ ꓥ ꓐꓯˍ꓿ ꓚꓳ ꓒꓯꓹ ꓐꓴ ꓟꓲ ꓠꓯ ꓔꓯ ꓙꓵꓽ ꓝꓲˍ ꓥ ꓐꓯ ꓕꓯ ꓠꓬ ꓣꓳ ꓜꓴꓻ ꓟ ꓠꓲ ꓕꓲ ꓘꓹ ꓘꓳꓽ ꓗꓪ ꓡꓰ ꓣꓳ ꓙꓵꓽ ꓟꓽ ꓐ ꓡ ꓟ ꓥ꓿ ꓮ ꓞꓲ ꓙꓰ ꓟ ꓡꓰ ꓑꓯꓽ ꓒꓴ ꓟ ꓖꓳ ꓕꓽ ꓠꓬꓲꓽ ꓞꓲ ꓦꓬꓼ ꓟ ꓦ ꓐ ꓕꓲ ꓟꓽ ꓢꓳꓸ ꓡ ꓟꓽ ꓢꓳꓸ ꓓꓳ ꓐꓯ꓿ ꓣꓳ ꓜꓴꓻ ꓟ ꓒꓴ ꓬꓲ ꓢꓳꓸ ꓟꓽ ꓖꓳ ꓕꓲ ꓬꓲ ꓞꓲ ꓫꓵꓽ ꓟ ꓣꓳ ꓢꓳꓸ ꓡꓰ ꓢꓳꓸ ꓖꓴ ꓟꓽ ꓓ꓿ ꓣꓳ ꓠꓬ ꓕꓲ ꓡꓬ ꓕꓲ ꓟꓵꓽ ꓡꓰ ꓗꓪꓽ ꓫꓵꓽ ꓖꓴ ꓟꓽ ꓓ ꓟ ꓥ꓿ ꓖꓳ ꓡꓱ ꓟꓲ ꓪꓴ-ꓢ ꓠꓬ ꓞꓳ ꓤ ꓪꓽ ꓤ ꓔꓯ ꓟꓲ ꓠꓯ ꓕꓱ ꓟ ꓔꓯ ꓚꓰꓼ ꓤ ꓟꓲ ꓞꓳ ꓤ ꓪꓽ ꓤ ꓪꓽ ꓤ ꓐꓴ ꓠꓬ ꓕꓱ ꓟ ꓔꓯ ꓙꓵꓽ ꓟꓽ ꓗꓴꓸ꓿ ꓠꓴ ꓥ ꓠꓲꓹ ꓟ ꓮ ꓡꓲ ꓐꓯ ꓠꓲꓹ ꓟ ꓟꓽ ꓢ ꓧꓳ ꓖꓳ ꓣꓳ ꓟ ꓞꓳ ꓪꓴꓽ ꓬꓰ ꓐꓯ ꓕꓱ ꓟ ꓖꓳ ꓞꓰꓻ ꓧꓳ ꓪꓴ-ꓢ ꓠꓬ ꓙꓵꓽ ꓪ ꓖꓶ ꓔ ꓟꓲ ꓞꓳ ꓤ ꓪꓽ ꓤ ꓡꓰ ꓕꓱ ꓡꓱ ꓗꓷ ꓡꓰ ꓔꓬ ꓥ꓿ ꓖꓳ ꓡꓱ ꓠꓬꓲ ꓪꓴꓸ ꓕꓲ ꓫꓵꓽ ꓗꓪ ꓠꓬ ꓪꓴ-ꓢ ꓠꓬ ꓙꓳˍ ꓟ ꓥ ꓕ ꓑꓳꓸ ꓔꓯ ꓬꓲ ꓐꓯ ꓘꓶꓽ ꓗꓪ ꓐꓰ ꓚꓰꓼ ꓓꓳ ꓡꓰꓳ ꓐꓯˍ ꓟ ꓬꓲ ꓪꓴꓸ ꓕꓲ ꓘꓶꓽ ꓥ ꓪ꓿ ꓠꓬꓲ ꓘꓶꓽ ꓕꓲ ꓘꓶꓽ ꓗꓪ ꓠꓬ ꓪꓴ-ꓢ ꓬꓲ ꓟꓷꓽ ꓠꓷꓹ ꓝꓸ ꓘꓶꓽ ꓪꓴ-ꓢ ꓬꓲ ꓟꓷꓽ ꓠꓷꓹ ꓝꓸ ꓢꓴ ꓐꓯ ꓘꓶꓽ ꓥ ꓟꓲ ꓪꓽ ꓠꓬꓲˍ ꓡꓳ꓿ 2 ꓪ ꓔꓲ ꓔꓴ 5 ꓕꓱ 1 ꓝꓲꓸ ꓗꓪ ꓐꓰ 14 ꓝꓲꓸ ꓗꓪ ꓐꓳ ꓔ ꓥ꓿ ꓕꓱ ꓟ ꓠꓬ ꓠꓲꓽ ꓬꓽ ꓟꓶ ꓟꓸ ꓟꓲ ꓠꓲꓽ ꓬꓽ ꓟꓶ ꓕꓱ ꓕꓲ ꓣꓳ ꓠꓬ ꓫꓲ-ꓡꓲ-ꓬ ꓟꓵꓽ ꓗꓪ ꓟꓯꓼ ꓢꓲꓽ ꓒ ꓮꓸ ꓓꓲꓽ ꓓ ꓢꓴ ꓮꓸ ꓓꓲꓽ ꓦ ꓡꓱ ꓐꓳ ꓢꓴ ꓮꓸ ꓓꓲꓽ ꓡ ꓔꓲ ꓢꓴ ꓮꓸ ꓓꓲꓽ ꓧꓳꓽ ꓟ ꓗꓪ ꓓ ꓢꓴ ꓕꓲ ꓣꓳ ꓥ ꓙꓳ꓿ ꓖꓳ ꓕꓯ ꓫꓲ-ꓡꓲ-ꓬ ꓪ ꓔꓲ ꓥ ꓟꓲ ꓬꓲ ꓔꓯ ꓮꓽ ꓘꓶꓸ ꓒꓵꓽˍ ꓮꓸ ꓫꓵ ꓑꓶꓸ ꓓꓴ ꓓꓻ ꓢꓴ ꓥ ꓟ ꓑꓶꓸ ꓓꓴ ꓬꓲ ꓔꓯ ꓟꓲ ꓓꓳꓽ ꓖꓶˍ꓿ ꓖꓳ ꓡꓱ ꓟꓲ ꓬꓲ ꓐꓱ ꓶ ꓑ ꓠꓹ ꓫꓵꓽ ꓪꓴ ꓕꓲ ꓟ ꓟ ꓮꓸ ꓫꓵ ꓗꓷ ꓡꓰ ꓪ꓿ ꓔ ꓟ ꓩꓴ ꓠꓹ ꓟ꓾ ꓔ ꓟ ꓩꓴ ꓠꓹ ꓡꓰ ꓕꓯ ꓠꓬ ꓮꓽ ꓠꓱ ꓦꓬꓼ ꓠꓬꓲ ꓗꓪ ꓠꓬ ꓠꓻ ꓓꓴ ꓫꓬꓹ ꓠꓹ ꓟ ꓠꓯ ꓞꓲꓼ ꓟꓽ ꓙꓳˍ꓿ ꓖꓳ ꓕꓯ ꓮꓽ ꓘꓶꓸ ꓫꓸ ꓙꓵ ꓔꓬ꓿ ꓖꓳ ꓡꓱ ꓥ ꓕꓯ ꓕꓲ ꓠꓬꓲ ꓙꓳˍ ꓠꓬ ꓣꓳ ꓔ ꓟ ꓟꓯꓸ ꓐ ꓛ ꓠꓲ ꓐꓯ ꓟꓽ ꓢꓷꓸ ꓗꓷ ꓮ ꓠꓹ ꓠꓬꓲ ꓟꓽ ꓢꓷꓸ ꓫꓬ ꓠꓯ ꓗꓷ ꓥꓪ ꓠꓴꓽ ꓪꓴ-ꓢ ꓠꓽ ꓠꓬ ꓪꓽ ꓠꓬꓲˍ ꓥ ꓟꓷꓽ ꓠꓷꓹ ꓝꓸ ꓒ ꓙꓽ ꓙꓰ ꓚꓰꓼˍ ꓐꓯ ꓠꓽ꓾ ꓥꓪ ꓠꓴꓽ ꓟꓵꓽ ꓗꓪ ꓙꓰ ꓚꓰꓼˍ ꓐꓯ ꓠꓽ꓾ ꓠꓴ ꓠꓻ ꓓꓴ ꓕꓱ ꓟ ꓓꓻ ꓡꓰˍ ꓥꓳ ꓐꓯ ꓗꓷ ꓕꓯ ꓬꓲ ꓠꓲꓹ ꓟ ꓮꓽ ꓘꓶꓸ ꓗꓹ ꓛꓲ ꓡꓳ꓿ ꓖꓳ ꓕꓲ ꓚꓸ ꓕꓲ ꓚꓸ ꓕꓲ ꓚꓸ ꓟꓲꓽ ꓟ ꓬꓰ ꓓꓴ ꓕꓯ ꓠꓯ ꓪ ꓔꓲ ꓥ ꓟꓲ ꓕꓳ ꓐꓳ ꓩꓴ ꓡ ꓢꓲ ꓠꓲ ꓙꓳˍ ꓬꓲ-ꓢꓷ-ꓡꓰ ꓟꓵꓽ ꓗꓪ ꓛꓲ ꓕꓯ ꓠꓬ ꓪ ꓔꓲ ꓟ ꓬꓲ-ꓢꓷ-ꓡꓰ ꓪ ꓔꓲ ꓟ ꓕꓳ ꓟ ꓟꓳꓸ ꓕꓽ ꓠꓽ ꓳ ꓧꓶ ꓛꓲ ꓠꓲ ꓐꓯ ꓞꓲ ꓚꓵꓹ ꓧꓽ ꓠꓲ ꓥ ꓠꓴꓽ ꓠꓴ ꓪꓴ-ꓢ ꓓꓵꓽ ꓙꓽ ꓠꓲ ꓠꓴ ꓠꓻ ꓓꓴ ꓓꓻ ꓠꓲ ꓔꓴ ꓗꓪ ꓡ ꓥ ꓐꓯ ꓓꓴ ꓟ ꓮꓽ ꓘꓶꓸ ꓦꓶ ꓠꓬ ꓪ꓿ ꓖꓳ ꓡꓱ ꓥꓶ ꓠꓲ ꓣꓳ ꓟꓶ ꓠꓽ ꓬꓲ ꓖꓳ ꓡꓱ ꓟꓽ ꓡ ꓟ ꓡꓯꓼ ꓫꓴ ꓖꓶ ꓠꓹ ꓟ ꓐꓯ ꓖꓴ ꓟꓽ ꓓ ꓟ ꓮꓸ ꓟꓴ ꓠꓬ ꓢꓲ ꓕꓲ ꓠꓬꓲ ꓚꓰꓹ ꓢꓲ ꓡꓺꓳ ꓫꓵꓽ ꓥꓳ꓿ ꓖꓳ ꓕꓯ ꓬꓲ ꓟꓽ ꓢꓷꓸ ꓕꓯ ꓠꓬ ꓮ ꓡꓲ ꓐꓯ ꓙꓳ ꓙꓳ ꓟꓷꓽ ꓠꓷꓹ ꓝꓸ ꓒ ꓟ ꓚ ꓡꓯꓹ ꓙꓳ ꓐꓯ꓿ ꓖꓳ ꓕꓯ ꓦꓬꓼ ꓠꓬꓲ ꓗꓪ ꓟꓷꓽ ꓠꓷꓹ ꓝꓸ ꓢꓴ ꓮꓽ ꓟ ꓥ ꓬꓲ-ꓡꓲ-ꓫꓬ ꓥꓳ꓿ ꓖꓳ ꓕꓯ ꓠꓬ ꓬꓲ-ꓡꓲ-ꓫꓬ ꓠꓬ ꓕꓲ ꓘꓶꓻ ꓟ ꓐꓯ ꓖꓪ ꓟꓽ ꓪ ꓠꓬꓲ ꓢꓲ ꓙꓳ ꓬꓴ-ꓓ ꓬꓲꓼ ꓟ ꓗꓪ ꓫꓵꓽ ꓧꓪꓸ ꓔꓲꓹ ꓐꓯꓳ ꓐꓱ ꓫꓬꓼ ꓠꓯ ꓮ ꓕꓯ ꓠꓬ ꓠꓲ ꓣꓳ ꓟꓶ ꓠꓬ ꓡꓰ ꓐꓯ ꓖꓯ ꓮꓸ ꓙꓵ ꓗꓪ ꓔꓲꓽ ꓢꓲ ꓓꓻ ꓐꓯ ꓥꓪ ꓠꓴꓽ ꓟꓵꓽ ꓗꓪ ꓮꓸ ꓙꓵ ꓫꓵꓽ ꓫꓵꓽ ꓙꓳ ꓥꓪ ꓒꓴ ꓡꓰ ꓟꓳꓻ ꓫꓵꓽ ꓥꓪ ꓐꓶꓽ ꓚꓰ ꓡꓰ ꓡꓯꓹ ꓟꓳꓻ ꓫꓵꓽ ꓪ ꓫꓵꓽ ꓐꓯ ꓖꓴ ꓓꓻ꓿ ꓖꓳ ꓡꓱ ꓟꓲ ꓚꓳ ꓑꓸ ꓟ ꓠꓬ ꓡꓰ ꓐꓯ ꓢꓲ ꓒꓽꓳ ꓖꓯ ꓠꓴ ꓠꓲ ꓣꓳ ꓕꓱ ꓗꓪ ꓬꓲ ꓝꓲ ꓘꓶꓽ ꓠ ꓠꓹ ꓟꓲ ꓡꓳ ꓟꓽ ꓥ꓿ ꓖꓯ ꓔꓲ ꓬꓰ ꓔꓲ ꓛꓲ ꓟꓽ ꓖꓼ ꓪ ꓓꓽ ꓟꓬꓽ ꓧꓪ ꓔꓲ ꓐꓯ ꓫꓵꓽ ꓧꓪ ꓔꓲ ꓔꓯ ꓜ ꓖꓴ ꓡꓯꓸ ꓤ ꓡꓰ ꓐꓰ ꓗꓷ ꓡꓰꓳ ꓐꓰ ꓣꓳ ꓗꓳ ꓡꓳ ꓡ ꓟ ꓗꓪ ꓟꓲ ꓕꓱ ꓡꓱ ꓢꓳ ꓗꓷ ꓓꓴ ꓟ ꓥꓳ꓿ ꓖꓳ ꓡꓱ ꓫꓵꓽ ꓐꓯ ꓟ ꓠꓬ ꓪꓴ-ꓢ ꓬꓲ ꓐꓲ ꓜꓲꓼ ꓟ ꓠ ꓐ꓿ ꓖꓳ ꓡꓱ ꓠꓬꓲ ꓔꓱ ꓗꓪ ꓡꓳꓸ ꓠꓬꓲ ꓕꓯ ꓠꓬ ꓔꓱ ꓗꓪ ꓟꓷꓽ ꓠꓷꓹ ꓝꓸ ꓢꓴ ꓠꓲ ꓐꓯ ꓠꓽ ꓐꓯˍ ꓟꓲ ꓟꓲꓽ ꓣꓱꓽ ꓕꓱ ꓟ ꓬꓰ-ꓢꓴ ꓠꓬ ꓪꓴ-ꓢ ꓓꓰ ꓥ ꓐꓷˍ꓿ ꓫꓵꓽ ꓐꓯ ꓟ ꓠꓬ ꓐꓲ ꓜꓲꓼ ꓟ ꓠ ꓐ ꓕꓲ ꓟ ꓥꓳ꓿ ꓖꓳ ꓡꓱ ꓠꓬꓲ ꓪꓴ-ꓢ ꓗꓪ ꓐꓰ ꓟꓲꓽ ꓬꓰ ꓐꓷ꓾ ꓪꓴ-ꓢ ꓬꓲ ꓟꓷꓽ ꓠꓷꓹ ꓝꓸ ꓗꓪ ꓐꓰ ꓮ ꓡꓲ ꓗꓳꓸ ꓡ ꓢꓲ ꓠꓲ ꓪꓴ-ꓢ ꓡꓰ ꓬꓲ ꓔꓯ ꓟꓲꓽ ꓙ ꓟ ꓥ ꓐꓷ꓿ ꓖꓳ ꓡꓱ ꓠꓬꓲ ꓕꓱ ꓗꓪ ꓟꓷꓽ ꓠꓷꓹ ꓝꓸ ꓢꓴ ꓠꓲ ꓖꓳ ꓗꓪ ꓮꓸ ꓙꓬ ꓟ ꓫꓵꓽ ꓧꓪ ꓔꓲ ꓕꓲ ꓡꓯꓼ ꓐꓯ ꓖꓶ ꓫꓵꓽ ꓟꓷꓽ ꓠꓷꓹ ꓝꓸ ꓒ ꓕꓱ ꓟ ꓪꓽ ꓠꓬꓲ ꓟ ꓑꓶꓸ ꓓꓴ ꓥ ꓟꓽ ꓥ꓿ ꓪꓴ-ꓢ ꓡꓰ ꓬꓲ ꓟꓷꓽ ꓠꓷꓹ ꓝꓸ ꓢꓴ ꓔꓯ ꓟꓲꓽ ꓬꓰˍ ꓟ ꓕꓱ ꓟ ꓥꓳ꓿ ꓖꓳ ꓡꓱ ꓠꓬꓲ ꓟꓷꓽ ꓠꓷꓹ ꓝꓸ ꓢꓴ ꓐꓯ ꓘꓶꓽ ꓥ ꓟꓲ ꓪꓽ ꓠꓬꓲˍ ꓡꓳ ꓐꓯˍ ꓟ ꓔꓯ ꓣꓳ ꓕꓱ ꓡꓱ ꓡꓳꓸ ꓟꓳ ꓓꓻ ꓥ꓿ ꓢ ꓘꓶꓽ ꓕꓲ ꓘꓶꓽ ꓗꓪ ꓠꓬ ꓬꓳ-ꓦ ꓕꓳ ꓶ 9 ꓕꓱ ꓗꓪ ꓡꓳꓸ ꓠꓬꓲ ꓡꓯ꓿ ꓬꓰ-ꓢꓴ ꓝꓲ ꓘꓶꓽ ꓠꓬ ꓪꓽ ꓠꓬꓲˍ ꓡꓳ ꓥ꓿ 3 ꓝꓲꓸ ꓗꓪ ꓐꓰ ꓵ ꓠꓽ ꓥ꓿ 3 ꓝꓲꓸ ꓗꓪ ꓐꓰ 7 ꓝꓲꓸ꓿ ꓬꓰ-ꓢꓴ ꓡꓰ ꓒꓳꓹ ꓖꓶ ꓢꓲ ꓡ ꓞꓳ ꓕꓱ ꓟ ꓡꓰ ꓝꓴꓲ ꓬꓰˍ ꓟ ꓑꓶꓸ ꓓꓴ ꓟꓽ ꓥ꓿ ꓬꓲ ꓐꓹ ꓐ ꓟꓹ ꓟ ꓝꓴꓲ ꓑꓶꓸ ꓓꓴˍ ꓟꓲ ꓟꓽ ꓥ꓿ ꓬꓲ ꓖꓳ ꓓꓱ ꓗꓪ ꓐꓰ ꓪꓴ-ꓢ ꓟꓲ ꓓꓳꓽ ꓟꓳꓸ ꓖꓶ ꓓꓳ ꓡ ꓠꓹ ꓟ ꓥ ꓡꓳ꓿ ꓟꓽ ꓟꓲ ꓬꓰˍ ꓕꓯˍ ꓡꓰ ꓥꓪ ꓔꓯ ꓝꓲ ꓩꓴ ꓡ ꓢꓴ ꓟꓬꓱꓽ ꓬꓰ ꓠ ꓗꓹ ꓡꓳ꓿ ꓮꓽ ꓟˍ ꓟꓲ ꓟꓬꓱꓽ ꓬꓰ ꓟꓽ ꓐ ꓡ ꓢ ꓘꓪ ꓛꓲ ꓡ ꓥꓳ꓿ ꓥꓪ ꓟꓲ ꓠꓯ ꓗꓪ ꓔꓬ ꓕꓯ ꓥꓪ ꓠꓬ ꓟꓲ ꓠꓯ ꓠꓬꓲ ꓟꓳꓻ ꓓꓴ ꓥ ꓡꓳ ꓐꓯˍ ꓡꓳ꓿ ꓬꓲ ꓖꓳ ꓡꓱ ꓐꓯ ꓗꓷ ꓠꓬ ꓟꓲ ꓛꓬ ꓗꓪ ꓟꓶꓽ ꓶꓻ ꓔꓲꓸ ꓧꓳꓽ ꓢꓲ ꓟꓶꓽ ꓶꓻ ꓐꓰ ꓠꓱꓸ ꓦꓱꓽ ꓒ ꓡ ꓦꓱꓽ ꓗꓷ ꓢꓲ ꓠꓬꓲ ꓟꓬ ꓔꓶ ꓢꓴ ꓟꓬ ꓢꓶꓽ ꓗꓪ ꓟꓲ ꓖꓶˍ ꓡꓳ꓿ ꓖꓳ ꓡꓱ ꓢꓲ ꓬꓲ ꓔꓯ ꓢꓲ-ꓡꓳ ꓠꓯ ꓬꓰ ꓗꓪ ꓞꓲꓽ ꓬꓰ ꓐꓯ ꓖꓶˍ ꓡꓳ꓿ ꓢꓲ-ꓡꓳ ꓐꓯˍ ꓟ ꓠꓬ ꓝꓲ ꓩꓴ ꓔ ꓟ ꓐꓯˍ ꓟ ꓥꓳ꓿ ꓖꓳ ꓕꓯ ꓬꓲ ꓙꓰ ꓗꓷ ꓢꓲ ꓞꓲꓽ ꓗ ꓠꓬ ꓠꓬꓲ ꓟꓳꓻ ꓡ ꓢꓲ ꓬꓲꓼ ꓡꓳ꓿ ꓔꓯ ꓗꓪ ꓢꓲ ꓒꓽ ꓬꓰ-ꓢꓴ ꓐꓯ ꓘꓶꓽ ꓥ ꓟꓲ ꓖꓳ ꓡꓱ ꓔꓯ ꓪꓽ ꓠꓬꓲˍ ꓐꓷ꓿ ꓡ ꓞꓳ ꓕꓲ ꓣꓳ ꓟ ꓠꓬ ꓦꓵꓻ ꓕꓯˍ ꓡꓰ ꓟꓬ ꓔꓶ ꓢꓴ ꓕꓲ ꓣꓳ ꓗꓷ ꓕꓯ ꓬꓲ ꓪꓽ ꓢꓴ ꓬꓲ ꓪꓽ ꓢꓴ ꓢꓴ ꓟꓬ ꓔꓶˍ ꓟ ꓬꓲ ꓪꓽ ꓢꓴ ꓬꓲ ꓪꓽ ꓐꓯ ꓗ ꓠ ꓕꓲ ꓣꓳ ꓮꓸ ꓫꓵ ꓑꓶꓸ ꓓꓴ ꓝꓴꓲ ꓥ ꓟꓲ ꓬꓲ ꓕꓲ ꓧꓪꓹ ꓣꓳ ꓕꓲ ꓗꓷ ꓬꓲ ꓕꓲ ꓑꓶꓸ ꓓꓴ ꓖꓳ ꓑꓶꓸ ꓓꓴ ꓣꓳ ꓖꓶ ꓕꓱ ꓡꓱ ꓐꓯ ꓚꓬꓹ ꓟ ꓥ꓿ ꓖꓳ ꓣꓳ ꓟ ꓬꓲ ꓕꓱ ꓡꓱ ꓬꓰ ꓧꓪ ꓠꓲ ꓕꓱ ꓡꓱ ꓐꓯ ꓚꓬꓹ꓿ ꓖꓳ ꓦꓲ ꓠꓬꓲ ꓖꓳ ꓡꓱ ꓐꓯ ꓚꓬꓹ ꓐ ꓕꓲ ꓟ ꓬꓲ ꓝꓴꓲ ꓑꓶꓸ ꓓꓴ ꓥ ꓥ ꓠꓬ ꓐꓯ ꓟ ꓬꓲ ꓛꓬ ꓟ ꓑꓶꓸ ꓓꓴ ꓝꓴꓲ ꓥ꓿ ꓮ ꓟꓲ ꓫꓵꓻ ꓟꓲ ꓕꓲ ꓣꓳ ꓐꓯ ꓡ ꓧꓶ ꓟꓵ ꓗꓪ ꓟꓸ ꓒꓽꓳ ꓥꓪ ꓠꓴꓽ ꓐꓰ ꓪꓽ ꓘꓴ ꓙ ꓮꓽ ꓒꓵꓽ ꓮ ꓑ ꓐꓴ ꓝꓴꓲ ꓑꓶꓸ ꓓꓴ ꓥꓪ ꓠꓴꓽ ꓔꓯ ꓶꓻ ꓡ ꓛꓲˍ ꓐꓯ ꓖꓶ꓿ ꓠꓴ ꓮ ꓡꓲ ꓢꓲ ꓮꓽ ꓒꓵꓽ ꓮ ꓑ ꓝꓴꓲ ꓶꓻ ꓫꓵꓽ ꓐꓯ ꓖꓴ꓿ ꓢꓲ ꓒꓽ ꓬꓰ-ꓢꓴ ꓫꓵꓽ ꓗꓪ ꓐꓰ ꓣꓳ ꓔꓯ ꓮ ꓡꓲ ꓐꓯ ꓕꓱ ꓡꓱ ꓫꓵꓽ ꓮꓽ ꓙꓵ ꓟ ꓠꓬꓲ ꓞꓲꓽ ꓒꓴ ꓡꓰꓳ ꓕꓱ ꓡꓱ ꓐꓯˍ꓿ ꓖꓳ ꓡꓱ ꓠꓬꓲ ꓮꓽ ꓒꓵꓽ ꓮ ꓑ ꓐꓴ ꓝꓴꓲ ꓗꓪ ꓙꓳ ꓠꓲ ꓞꓳ ꓤ ꓔꓯ ꓶꓻ ꓠꓸ ꓐꓯˍ ꓟꓲ ꓠꓬꓲꓸ ꓟꓲ ꓣꓳ ꓠꓬ ꓬꓰ-ꓢꓴ ꓫꓵꓽ ꓗꓪ ꓐꓰ ꓬꓰ-ꓢꓴ ꓬꓲ ꓪꓽ ꓠꓬꓲˍ ꓟ ꓫꓵꓽ ꓗꓪ ꓐꓰ ꓣꓳ ꓔꓯ ꓞꓲꓽ ꓒꓴ ꓡꓰꓳ ꓫꓵꓽ ꓥꓳ꓿ ꓠꓬꓲꓸ ꓟꓲ ꓗꓪ ꓛꓲ ꓶꓻ ꓔꓬ ꓥ ꓐꓰ ꓠꓴ ꓓꓵꓽ ꓙꓽ ꓠꓴ ꓠꓴ ꓮꓽ ꓧꓪꓹ ꓠꓴ ꓙꓵꓻ ꓠꓲꓹ ꓠꓴ ꓔꓯ ꓶꓻ ꓡ ꓗꓴ ꓠꓯ ꓖꓳ ꓡꓱ ꓟꓲ ꓣꓳ ꓠꓬ ꓕꓱ ꓡꓱ ꓫꓵꓽ ꓮꓽ ꓙꓵ ꓠꓬ ꓮ ꓡꓲ ꓐꓯ ꓢꓲ ꓒꓽ ꓬꓰ-ꓢꓴ ꓗꓪ ꓐꓰ ꓞꓲꓽ ꓒꓴ ꓡꓰꓳ ꓐꓰ ꓣꓳ ꓕꓱ ꓡꓱ ꓙꓵꓻ ꓠ ꓗꓹ ꓥ꓿ ꓕꓱ ꓗꓪ ꓬꓲ ꓜꓴꓻ ꓟ ꓟꓲ ꓓꓻ ꓬꓲ ꓖꓽ ꓠ ꓠꓬꓲ ꓧꓪ ꓟ ꓬꓲ ꓝꓴꓲ ꓑꓶꓸ ꓓꓴ ꓥ ꓮꓽ ꓐꓽˍ ꓟ ꓝꓴꓲ ꓑꓶꓸ ꓓꓴ ꓥ ꓕꓱ ꓡꓱ ꓐꓯ ꓧꓳ ꓔꓬ꓿ ꓬꓰ-ꓢꓴ ꓠꓲ ꓐꓯ ꓠꓬ ꓬꓲ ꓝꓴꓲ ꓑꓶꓸ ꓓꓴ ꓖꓴ ꓟꓽ ꓥ꓾ ꓮꓽ ꓐꓽˍ ꓟ ꓝꓴꓲ ꓑꓶꓸ ꓓꓴ ꓖꓴ ꓟꓽ ꓥ꓾ ꓬꓲ ꓖꓳ ꓓꓱ ꓗꓪ ꓐꓰ ꓪꓴ-ꓢ ꓟꓲ ꓓꓳꓽ ꓓꓳ ꓡ ꓠꓹ ꓟ ꓐꓱ ꓶ ꓥꓳ꓿ ꓕꓱ ꓡꓱ ꓐꓯ ꓗꓷ ꓢꓲ ꓠꓲ ꓮ ꓡꓲ ꓐꓯˍ ꓟꓽ ꓟꓲ ꓬꓰ ꓕꓯ ꓡꓰ ꓥꓪ ꓔꓯ ꓝꓲ ꓩꓴ ꓡ ꓢꓴ ꓟꓲꓽ ꓬꓰ ꓠ ꓗꓹ ꓡꓳ꓿ ꓮꓽ ꓟˍ ꓟꓲ ꓟꓲꓽ ꓬꓰ ꓟꓽ ꓐ ꓟ ꓢ ꓘꓪ ꓛꓲ ꓡ ꓥꓳ꓿ ꓥꓪ ꓟꓲ ꓠꓯ ꓗꓪ ꓔꓬ ꓕꓯ ꓥꓪ ꓠꓬ ꓟꓲ ꓠꓯ ꓠꓬꓲ ꓟꓳꓻ ꓓꓴ ꓥꓳ꓿ ꓕꓱ ꓡꓱ ꓐꓯ ꓗꓷ ꓗꓸ ꓠꓯ ꓢꓲ ꓒꓽ ꓬꓰ-ꓢꓴ ꓠꓬ ꓐꓯ ꓬꓲ ꓟ ꓔꓲꓸ ꓢꓲ ꓮ ꓘꓶꓸ ꓓꓵꓽ ꓙꓽ ꓟꓶˍ ꓟ ꓕꓱ ꓡꓱ ꓬꓰ ꓟꓽ ꓛꓵꓽ ꓫꓵꓽ ꓥꓳ꓿ ꓒꓵꓽ ꓕꓵꓼ ꓕꓵꓼ ꓮ ꓠꓬ ꓔꓲ ꓔꓲ ꓧꓶˍ ꓟ ꓙꓳ ꓟꓲ ꓛꓬ ꓒ ꓗꓪ ꓚ ꓮꓽ ꓘꓶꓸ ꓔꓲ ꓔꓲ ꓗꓪ ꓠꓬ ꓓꓳˍ ꓟ ꓞꓶꓽ ꓠꓹ ꓐꓯ ꓤ ꓠꓲ ꓞꓹ ꓓꓳ ꓡ ꓐꓯ꓿ ꓮ ꓡ ꓠꓬ ꓙꓳ ꓕꓵꓼ ꓕꓵꓼ ꓔꓲ ꓠꓲꓹ ꓦꓲ ꓟ ꓕꓱ ꓡꓱ ꓑ ꓤ ꓡꓰ ꓐꓯ ꓖ꓿ ꓠꓲꓹ ꓦꓲ ꓟ ꓕꓱ ꓗꓪ ꓕꓱ ꓗꓪ ꓗꓪ ꓕꓱ ꓡꓱ ꓕꓱ ꓡꓱ ꓟꓲ ꓗꓷ ꓢꓲ ꓠꓲ ꓖꓳ ꓗꓪ ꓢꓲ ꓡꓳ ꓠꓯ ꓬꓲ ꓟ ꓗꓪ ꓞꓲ ꓐꓯ ꓢꓲ ꓮ ꓟꓶ ꓮ ꓪꓴꓽ ꓕꓲ ꓠꓽ ꓢꓲ ꓞꓲ ꓕꓲ ꓟ ꓛꓱꓹ ꓢꓲ ꓞꓲ ꓟꓽ ꓐꓯˍ ꓥ꓿ ꓮ ꓟꓶ ꓠꓬꓲꓽ ꓢ ꓠꓬꓲ ꓕꓲ ꓟ ꓗꓽ ꓔꓲ ꓫꓬꓼ ꓔꓲ ꓗꓷ ꓠꓯꓸ ꓤ ꓕꓲ ꓛꓲ ꓬꓲ ꓟꓽ ꓐꓯˍ ꓟ ꓮ ꓟꓶ ꓔꓲ ꓞꓲ ꓐꓯ ꓫꓵ꓿ ꓖꓳ ꓕꓯ ꓖꓳ ꓕꓲ ꓣꓳ ꓥ ꓟꓲ ꓙꓲ ꓢꓲ ꓞꓲ ꓗꓷ ꓠꓬ ꓡꓰ ꓐꓯ ꓬꓲ ꓟꓬ ꓢꓶꓽ ꓠꓬꓲ ꓟꓳ ꓡ ꓡꓳ꓿ ꓖꓳ ꓡꓱ ꓢꓲ ꓒꓽ ꓬꓰ-ꓢꓴ ꓐꓯ ꓘꓶ ꓥ ꓟꓲ ꓪꓽ ꓠꓬ ꓕꓱ ꓕꓲ ꓑꓹ ꓐꓯ ꓕꓲ ꓑꓹ ꓒꓬꓱꓼ ꓡ ꓐꓷ꓾ ꓕꓲ ꓑꓹ ꓐꓯ ꓕꓲ ꓑꓹ ꓟꓲꓽ ꓬꓰˍ ꓐꓷ꓿ ꓖꓳ ꓡꓱ ꓠꓬꓲ ꓢꓲ ꓒꓽ ꓬꓰ-ꓢꓴ ꓬꓲ ꓐꓯ ꓘꓶ ꓥ ꓟꓲ ꓪꓽ ꓠꓬ ꓡꓳ ꓐꓯˍ ꓟ ꓔꓯ ꓣꓳ ꓕꓱ ꓡꓱ ꓡꓳꓸ ꓟꓳ ꓓ ꓥ ꓥ꓿ ꓡꓲ ꓘꓶꓽ ꓕꓲ ꓘꓶꓽ ꓗꓪ ꓠꓬ ꓢꓲ ꓒꓽ ꓬꓰ-ꓢꓴ ꓠꓲ ꓝꓲ ꓓꓴ ꓔꓯ ꓟꓳꓸ ꓖꓶ ꓬꓰ ꓐꓯˍ ꓟ ꓖꓳ ꓕꓲ ꓘꓶꓽ ꓗꓪ ꓮ ꓡꓲ ꓒꓬꓱꓼ ꓡ ꓐꓯˍ ꓟ ꓥ꓿ ꓡꓴꓽ ꓘꓹ ꓕꓳ ꓶ 17 ꓕꓱ ꓗꓪ ꓡꓳꓸ ꓠꓬꓲ ꓡꓯ꓿ 11 ꓝꓲ ꓗꓪ ꓐꓰ 14 ꓝꓲ ꓗꓪ ꓕꓱ ꓡꓱ ꓐꓯˍ꓿ ꓬꓰ-ꓢꓴ ꓠꓬ ꓙꓱ-ꓣꓴ-ꓢ-ꓡꓱ ꓗꓪ ꓙꓰˍ ꓕꓯ ꓢ-ꓟ-ꓡꓲ-ꓬ ꓐꓰ ꓖ-ꓡꓲ-ꓡꓲ ꓟꓵꓽ ꓠꓬꓲꓽ ꓗꓳꓸ ꓚꓸ ꓗꓪ ꓗꓳꓸ ꓬꓯꓼˍ ꓡꓳ꓿ ꓖꓳ ꓡꓱ ꓢꓲ ꓘꓹ ꓕꓲ ꓘꓹ ꓗꓪ ꓓꓵꓽ ꓬꓰ ꓔꓬ ꓕꓯ ꓔ ꓟꓽ ꓩꓴ ꓓꓲ ꓢꓴ 10 ꓣꓳ ꓔꓳꓹ ꓜꓳꓽˍ ꓡꓳ꓿ ꓬꓲ ꓪꓽ ꓠꓬ ꓶꓼ ꓤ ꓗꓪ ꓦꓰꓼ ꓞꓹ ꓢꓲ ꓢꓯꓼ ꓓꓽ ꓟ ꓡꓰ ꓟꓸ ꓒ ꓬꓰ-ꓢꓴ ꓥꓪ ꓠꓴ ꓔꓯ ꓫꓱꓸ ꓤ ꓡꓰ ꓐꓯˍ ꓡꓳ꓿ ꓬꓲ ꓪꓽ ꓔꓯ ꓬꓰ-ꓢꓴ ꓟꓴ ꓗꓸ ꓠꓬꓲ ꓔꓲ ꓒ ꓐꓴ ꓔꓯ ꓠꓴ ꓪꓽ ꓖꓳ ꓓꓱ ꓟꓳꓸ ꓖꓶ ꓬꓰ ꓐꓯ ꓖꓶˍ ꓡꓳ꓿ ꓬꓲ ꓪꓽ ꓬꓲ ꓖꓳ ꓡꓱ ꓙꓰ ꓔꓬ ꓕꓯ ꓔ ꓟꓽ ꓩꓴ ꓠꓽ ꓫꓬꓼ ꓡꓰꓳ꓿ ꓔꓱ ꓗꓪ ꓐꓯ ꓖꓶ ꓡ ꓟ ꓠꓬ ꓔ ꓟꓽ ꓩꓴ ꓕꓲ ꓟ ꓝꓮꓲ ꓕꓲ ꓟ ꓡ ꓢꓲꓽ ꓟ ꓥ ꓬꓲ ꓠꓹ ꓐ ꓝꓮꓲ ꓕꓲ ꓟ ꓔꓱ ꓗꓪ ꓥ ꓟꓲ ꓮ ꓡꓲ ꓐꓯ ꓙꓱ-ꓣꓴ-ꓢ-ꓡꓱ ꓗꓪ ꓗꓳꓸ ꓔꓲ ꓕꓯ ꓢ-ꓟ-ꓡꓲ-ꓬ ꓐꓰ ꓖ-ꓡꓲ-ꓡꓲ ꓠꓬꓲꓽ ꓗꓳꓸ ꓚꓸ ꓗꓪ ꓠꓬ ꓙꓳ ꓞꓳ ꓘꓹ ꓕꓲ ꓘꓹ ꓗꓪ ꓓꓵꓽ ꓬꓰ ꓔ ꓟꓽ ꓩꓴ ꓠꓻ ꓢꓴ 10 ꓣꓳ ꓔꓳꓹ ꓜꓳꓽˍ ꓥ꓿ ꓬꓲ ꓪꓽ ꓠꓬ ꓞꓳ ꓘꓹ ꓙꓰ ꓟꓽ ꓐꓳ ꓓꓴ ꓙ ꓖꓴ ꓙ ꓐꓽ ꓗꓪ ꓔꓳꓹ ꓜꓳꓽ ꓫꓬꓼ ꓗꓴ ꓠꓯ ꓖꓳ ꓕꓯ ꓠꓬꓲ ꓬꓰ-ꓢꓴ ꓥꓪ ꓠꓴ ꓔꓯ ꓫꓱꓸ ꓤ ꓡꓰ ꓟ ꓐꓯ ꓕꓯ ꓢꓲ ꓒꓽ ꓬꓰ-ꓢꓴ ꓮ ꓡꓲ ꓐꓯ ꓠꓴ ꓪꓽ ꓖꓳ ꓓꓱ ꓔꓲ ꓒ ꓟ ꓔꓯ ꓟꓳꓸ ꓖꓶ ꓬꓰ ꓐꓯ ꓫꓵ꓿ ꓔꓲ ꓒ ꓐꓴ ꓔꓯ ꓫꓵꓽ ꓟꓳꓸ ꓖꓶ ꓛꓲ ꓐꓯ ꓕꓯ ꓠꓬꓲ ꓓꓻ ꓡꓰ ꓟꓽ ꓓ ꓟ ꓔꓲ ꓒ ꓟ ꓠꓲ ꓢꓳꓸ ꓠꓬꓲ ꓢꓲ ꓛꓬ ꓗꓲ ꓠꓬꓲ ꓢꓲ ꓠꓲ ꓥꓪ ꓔꓲ ꓘꓳ ꓕꓯ ꓗꓹ ꓔꓲ ꓠꓲ ꓠꓻ ꓓꓴ ꓟ ꓠꓲ ꓟꓽ ꓙꓳ ꓐꓷ ꓪ꓿ ꓪꓴꓸ ꓔꓯ ꓢꓲ ꓠꓲ ꓠꓴ ꓦꓲ ꓗꓪ ꓬꓲꓼ ꓙꓰ ꓓꓻ ꓥ ꓗꓹ ꓔꓲ ꓚꓵ ꓚ ꓓꓴ ꓢꓲ ꓠꓲ ꓬꓲꓼ ꓙꓰ ꓝꓳ ꓫꓬ ꓠꓯ ꓪꓴꓸ ꓟ ꓐꓴ ꓓꓴ ꓔꓲ ꓒ ꓐꓴ ꓔꓯ ꓟꓳꓸ ꓖꓶ ꓬꓰ ꓐꓯ ꓕꓱ ꓟ ꓔꓯ ꓐꓱ ꓫꓵ꓿ ꓖꓳ ꓡꓱ ꓥ ꓟꓲ ꓕꓱ ꓗꓪ ꓢꓲ ꓒꓽ ꓬꓰ-ꓢꓴ ꓠꓲ ꓐꓯ ꓓꓴ ꓟ ꓠꓬ ꓮ ꓟꓶ ꓦ ꓐ ꓕꓲ ꓟ ꓢꓲ ꓗꓸ ꓠꓯꓸ ꓢꓲ ꓟꓽ ꓐꓯˍ ꓟ ꓮ ꓟꓶ ꓟꓳꓸ ꓖꓶ ꓬꓰ ꓐꓱ ꓫꓵ꓿ ꓖꓳ ꓡꓱ ꓮ ꓠꓬꓲ ꓕꓳ ꓛꓲ ꓙꓰ ꓕꓯ ꓒꓬꓱꓼ ꓬꓰ ꓟꓽ ꓢꓷꓸ ꓗꓷ ꓕꓲ ꓡꓰ ꓙꓰ ꓕꓲ ꓡꓰ ꓮ ꓡꓲ ꓐꓯ ꓠꓬꓲ ꓠꓬꓲ ꓮ ꓡꓲ ꓓꓻ ꓬꓰ ꓮ ꓡꓲ ꓟꓽ ꓢꓲ ꓓꓵꓽ ꓙ ꓟꓶˍ ꓟ ꓗꓷ ꓐꓯ ꓖꓴ ꓟꓽ ꓓ꓿ ꓖꓳ ꓡꓱ ꓪꓴ-ꓢ ꓔꓯ ꓓꓵꓽ ꓙ ꓟꓶˍ ꓟ ꓪꓴ-ꓢ ꓐꓯˍ ꓟ ꓕꓲ ꓟ ꓑꓶꓸ ꓓꓴ ꓐꓯ ꓪ ꓫꓵꓽ ꓥ ꓐꓷ꓿ ꓖꓳ ꓡꓱ ꓖꓳ ꓡꓱ ꓙꓰ ꓖꓳ ꓡꓱ ꓖꓳ ꓡꓱ ꓕꓲ ꓡꓰ ꓡꓯꓼ ꓫꓵ ꓡꓯꓼ ꓫꓵ ꓓꓻ ꓓꓻ ꓮ ꓠꓯ ꓓꓵꓽ ꓙ ꓟꓶ ꓫꓵꓽ ꓢꓲ ꓠꓲ ꓮꓽ ꓙꓵ ꓢꓴ ꓓꓻ ꓡꓰ ꓙꓳ ꓕꓲ ꓮꓽ ꓙꓵ ꓢꓴ ꓓꓻ ꓡꓰ ꓪ꓿ ꓖꓳ ꓕꓯ ꓠꓬꓲ ꓗꓳꓸ ꓣꓳ ꓟ ꓠꓽ ꓡꓰ ꓓꓵꓽ ꓙꓽ ꓢꓲ ꓬꓲ ꓪꓽ ꓔꓲ ꓠꓴ ꓔꓯ ꓮꓽ ꓡ ꓡꓰ ꓟꓽ ꓜꓲ ꓡ ꓠꓴ ꓔꓳ ꓐꓯ ꓛꓶꓽ ꓠꓲ ꓮ ꓠꓬꓲ ꓔꓷꓹ ꓞꓽ ꓢ ꓗꓪ ꓔꓲ ꓒ ꓐꓴ ꓔꓯ ꓟꓳꓻ ꓬꓰ ꓡꓰ ꓟꓽ ꓢꓲ ꓟꓽ ꓟꓳꓻ ꓬꓰ ꓗꓳꓸ ꓣꓳ ꓟ ꓠꓽ ꓮ ꓡꓲ ꓖꓶ ꓕꓲ ꓣꓳ ꓟ ꓠꓽ ꓮ ꓠꓯ ꓕꓲ ꓡꓰ ꓓꓰ ꓟꓽ ꓜꓳꓽ ꓐꓯ ꓢꓲ ꓟꓽ ꓥ꓿ ꓕꓲ ꓗꓪ ꓕꓲ ꓣꓳ ꓟ ꓠꓽ ꓬꓲ ꓡ ꓢ ꓐꓯˍ ꓟ ꓕꓲ ꓗꓪ 15 ꓝꓲ ꓗꓪ ꓠꓬꓲ ꓢꓯꓼ ꓓ ꓟ ꓡꓰ ꓪꓴ-ꓢ ꓔꓯ ꓟꓲ ꓓꓳꓽ ꓖꓶ ꓢꓲ ꓠꓬꓲ ꓢꓲ ꓒꓽ ꓬꓰ-ꓢꓴ ꓟꓲ ꓛꓬ ꓗꓪ ꓟꓳꓼ ꓬꓰ ꓢꓲ ꓠꓲ ꓫꓸ ꓟꓴˍ ꓡꓳ ꓐꓯˍ꓿ ꓖꓳ ꓡꓱ ꓟꓲ ꓗꓳꓸ ꓣꓳ ꓟ ꓠꓽ ꓗꓹ ꓛꓲ ꓠꓬꓲ ꓤꓶꓻ ꓔꓷꓹ ꓡꓳ꓿ ꓕꓱ ꓕꓲ ꓣꓳ ꓟ ꓠꓬꓲ ꓗꓹ ꓛꓲ ꓗꓷ ꓠꓲ ꓬꓲ ꓔꓯ ꓬꓲꓻ ꓙ ꓢꓴ ꓟ ꓖꓳ ꓡꓱ ꓔꓲ ꓠꓲ ꓟꓽ ꓟꓲ ꓡꓰ ꓐꓷ꓿ ꓖꓳ ꓡꓱ ꓕꓲ ꓧꓪꓹ ꓧꓪ ꓣꓳ ꓗꓷ ꓠꓲ ꓪꓴ-ꓢ ꓠꓲ ꓶꓼ ꓤ ꓫꓱꓹ ꓤ ꓧꓳꓽ ꓖꓶ ꓡ ꓕꓯ ꓪꓴ-ꓢ ꓔꓯ ꓫꓸ ꓟꓳ ꓠꓹ ꓟ ꓖꓶ ꓕꓽ ꓟꓲ ꓡꓰ ꓝꓲ꓿ ꓪꓴ-ꓢ ꓠꓲ ꓖꓶ ꓡꓳ ꓫꓬ ꓠꓬ ꓫꓸ ꓟꓳ ꓐꓯ ꓟꓽ ꓛꓲ ꓣꓳ ꓪꓽ ꓘꓴ ꓪꓴꓽ ꓫꓬ ꓣꓳ ꓔꓯ ꓖꓶ ꓡꓳ ꓫꓬ ꓠꓲ ꓟꓽ ꓥ ꓙꓳ ꓐꓯ ꓐꓴ꓿ ꓪꓴ-ꓢ ꓡꓰ ꓖꓶ ꓡꓳ ꓫꓵꓽ ꓥ ꓐꓴ ꓓꓴ ꓣꓳ ꓖꓶ ꓪꓴ-ꓢ ꓔꓯ ꓫꓸ ꓟꓳ ꓐꓯ ꓠ ꓗꓹ ꓥ ꓥ꓿ ꓔꓱ ꓗꓪ 10 ꓣꓳ ꓠꓯꓸꓼ ꓗꓪ ꓔꓱ ꓗꓪ ꓐꓶꓽ ꓒ ꓥ ꓠꓬ ꓐꓶꓽ ꓒ ꓕꓲ ꓣꓳˍ ꓓꓰꓽ ꓬꓲꓼ ꓡ ꓢꓲ ꓠꓲ ꓢꓲ ꓒꓽ ꓬꓰ-ꓢꓴ ꓔꓯ ꓫꓸ ꓟꓳ ꓕꓱ ꓡꓱ ꓐꓯ ꓡ ꓥ ꓕꓱ ꓡꓱ ꓐꓯˍ꓿ ꓖꓳ ꓡꓱ ꓕꓲ ꓗꓪ ꓢꓲ ꓒꓽ ꓬꓰ-ꓢꓴ ꓠꓲ ꓠꓴ ꓪꓽ ꓖꓳ ꓓꓱ ꓕꓱ ꓟ ꓔꓲ ꓒ ꓪꓴꓽ ꓔꓯ ꓟꓳꓸ ꓖꓶ ꓬꓰ ꓕꓱ ꓡꓱ ꓐꓯˍ꓿ ꓚꓬ ꓚꓬ ꓐꓯ ꓢꓲ ꓒꓽ ꓬꓰ-ꓢꓴ ꓠꓲ ꓠꓬ ꓕꓱ ꓡꓱ ꓢꓲ ꓫꓬꓹ ꓢꓲ ꓠꓲ ꓙꓲ ꓞꓲ ꓡꓰ ꓗꓹ ꓔꓳ꓿ ꓖꓳ ꓡꓱ ꓟꓲ ꓬꓲ ꓪꓽ ꓙꓲ ꓠꓲ ꓔꓯ ꓟꓳꓸ ꓥ ꓟꓲ ꓛꓳ ꓢ ꓐꓴ꓿ ꓢꓲ ꓒꓽ ꓬꓰ-ꓢꓴ ꓫꓬꓹ ꓢꓲ ꓡꓯ ꓟꓳꓸ ꓢꓲ ꓖꓲ ꓬꓰ ꓠꓲ ꓟꓽ ꓐꓯˍ ꓟ ꓥ꓿ ꓖꓳ ꓜꓴ ꓟ ꓗꓷ ꓙꓲ ꓠꓲ ꓒ ꓐꓲ ꓡꓰ ꓙꓳˍ ꓐꓷ꓿ ꓖꓳ ꓡꓱ ꓠꓬꓲ ꓢꓲ ꓒꓽ ꓬꓰ-ꓢꓴ ꓠꓲ ꓡꓯ ꓐꓯ ꓙꓲ ꓠꓲ ꓙꓳˍ ꓠꓬ ꓪꓽ ꓜꓴꓽ ꓕꓱ ꓟ ꓗꓷ ꓡꓰ ꓐꓯ ꓬꓲ ꓡꓳ ꓐꓱ ꓗꓪ ꓙꓲ ꓙꓲ ꓐꓯ ꓖꓶ ꓙꓰˍ ꓐꓯˍ ꓟ ꓮ ꓐꓳ ꓙꓲ ꓠꓲꓹ ꓕꓲ ꓒ ꓕꓲ ꓠꓬꓲ ꓕꓲ ꓡꓲ ꓣꓳ ꓫꓵꓽ ꓚꓲ ꓠꓲꓹ ꓡꓰ ꓪꓽ ꓠꓬꓲ ꓣꓳ ꓫꓵꓽ ꓟꓲꓽ ꓕꓲ ꓟ ꓥ ꓐꓷ꓿ ꓔꓯ ꓗꓪ ꓔ ꓟ ꓩꓴ ꓓꓲ ꓢꓴ 10 ꓣꓳ ꓥ ꓟꓲ ꓢꓲ ꓒꓽ ꓬꓰ-ꓢꓴ ꓠꓲ ꓠꓻ ꓫꓵꓻ ꓪꓽ ꓘꓴ ꓠꓹ ꓟ ꓟꓽ ꓐꓱ ꓕꓲ ꓡꓰ ꓬꓲ ꓪꓽ ꓐꓯ ꓢꓲ ꓕꓲ ꓖꓰ ꓕꓯ ꓕꓲ ꓡꓰ ꓙꓲ ꓕꓲ ꓡꓰ ꓓꓻ ꓬꓲ ꓪ꓿ ꓖꓳ ꓡꓱ ꓠꓬꓲ ꓢꓲ ꓒꓽ ꓬꓰ-ꓢꓴ ꓬꓲ ꓐꓯ ꓘꓶꓽ ꓠꓬ ꓪꓽ ꓠꓬꓲˍ ꓡꓳ ꓐꓯˍ ꓟ ꓔꓯ ꓣꓳ ꓕꓱ ꓡꓱ ꓡꓳꓸ ꓟꓳ ꓓ ꓥ꓿ ꓝꓮꓲ ꓠꓬ ꓟ-ꓕꓲ-ꓕꓳ ꓶ ꓗꓪ ꓝꓮꓲ ꓕꓲ ꓝꓲꓸ ꓡꓳꓸ ꓠꓬꓲ ꓡꓯ ꓥ꓿ ꓕꓱ ꓗꓪ ꓕꓲ ꓣꓳ ꓕꓲ ꓝꓲꓸ ꓵ ꓡꓯ ꓥ꓿ ꓚꓪ ꓖꓶ ꓫꓬꓼ ꓐ ꓛꓲ ꓡꓳꓹ ꓗꓪ ꓛꓲ ꓵ ꓡꓯ ꓥ꓿ ꓕꓲ ꓣꓳ ꓕꓲ ꓠꓴ ꓪꓽ ꓕꓲ ꓝꓲꓸ ꓥꓪ ꓕꓲ ꓝꓲꓸ ꓵ ꓠꓲ ꓥꓪ ꓗꓷ ꓕꓲ ꓵ ꓠꓲ ꓠꓴ ꓪꓽ ꓖꓶ ꓵ ꓟꓽ ꓑꓶꓸ ꓬꓰ ꓟꓽ ꓢꓷ꓿ ꓘꓹ-ꓒꓲ-ꓠꓴ ꓗꓪ ꓬꓰ-ꓢꓴ ꓓꓵꓽ ꓡꓰ ꓗꓸ ꓠꓯꓸ ꓟꓬꓼ ꓕꓲ ꓦꓬꓼ ꓙꓵꓽ ꓒ ꓕꓲ ꓣꓳ ꓬꓲ ꓔꓯ ꓡ ꓢꓲ ꓬꓰ-ꓢꓴ ꓡꓰ ꓥꓪ ꓙꓰ ꓢꓲ ꓬꓲ ꓔꓯ ꓠꓻ ꓫꓬꓹ ꓖꓶ ꓛꓲˍ ꓡꓳ ꓐꓯˍ ꓡꓳ꓿ ꓥꓪˍ ꓟꓲ ꓢꓴ ꓠꓯꓸ ꓘꓪ ꓔꓬ ꓢꓴ ꓥ ꓢꓲ ꓥꓪ ꓠꓯꓸ ꓘꓪˍ ꓟꓲ ꓟꓯꓼ ꓒ ꓐꓴ ꓙꓳˍ ꓡꓳ꓿ ꓥꓪ ꓡꓰ ꓕꓱ ꓕꓲ ꓣꓳ ꓔꓯ ꓝꓲˍ ꓠꓬ ꓬꓲ ꓙꓰˍ ꓡꓳ꓿ ꓖꓳ ꓕꓲ ꓣꓳ ꓔꓯ ꓘꓴˍ ꓟꓲ ꓬꓲ ꓡ ꓥꓳ꓿ ꓥꓪ ꓚꓳ ꓑꓸ ꓔꓯ ꓠꓴ ꓕꓱ ꓕꓲ ꓫꓵꓽ ꓬꓰ ꓐꓯˍ ꓟꓲ ꓬꓲ ꓠꓽ ꓬꓰˍ ꓥꓳ ꓐꓯˍ ꓡꓳ꓿ ꓥꓪ ꓝꓮꓲ ꓠꓴ ꓔꓯ ꓐꓯ ꓖꓶˍ ꓠꓬꓲ ꓢ ꓖꓪ ꓠꓽ ꓐꓶ ꓓꓳ ꓐꓶ ꓓꓵꓽ ꓗꓪ ꓐꓰ ꓡ ꓞꓳ ꓮꓽ ꓟꓬꓹ ꓡ ꓢꓲ ꓟꓴꓽ ꓗꓪ ꓗꓴꓷꓼ ꓜ ꓫꓳ ꓑꓮꓲ ꓗꓪ ꓮ-ꓐ-ꓡ-ꓦ ꓐꓰ ꓬꓲ-ꓢ ꓬ-ꓗꓴˍ ꓐꓰ ꓕꓲ ꓪꓺꓼ ꓠꓬꓲ ꓠ ꓥꓳ꓿ ꓮꓽ ꓙꓵ ꓢꓴ ꓕꓲ ꓡꓰ ꓬꓰ-ꓢꓴ ꓡꓰ ꓟꓯꓼ ꓕꓲ ꓦꓬ ꓙꓵꓽ ꓒ ꓔꓯ ꓠꓴ ꓬꓲꓼ ꓙꓰ ꓦ꓾ ꓠꓴ ꓙꓲˍ ꓟ ꓡꓰ ꓐꓰ ꓠꓴ ꓐꓱ ꓶ ꓒꓬꓱꓼ ꓡ ꓝꓲˍ ꓥꓳ ꓐꓯ ꓖꓶˍ ꓡꓳ꓿ ꓖꓳ ꓕꓲ ꓑꓹ ꓗꓪ ꓬꓲ ꓔꓯ ꓣꓱꓽ ꓙ ꓢꓴ ꓠꓬ ꓓꓻ ꓡꓰꓳ꓿ ꓫꓵꓽ ꓪꓴꓻ ꓕꓱ ꓟ ꓠꓬ ꓘꓹ-ꓒꓱ-ꓠꓴ ꓗꓪ ꓗꓳꓸ ꓣꓳ ꓫꓵꓽ ꓕꓲ ꓟ ꓥ ꓐꓷ꓿ ꓮꓽ ꓠꓱ ꓠꓬ ꓟꓯꓼ ꓠꓽ ꓔꓶꓸ ꓕꓱ ꓟ ꓠꓬ ꓘꓹ-ꓒꓱ-ꓠꓴ ꓗꓪ ꓖꓶ ꓙꓳˍ ꓠꓬ ꓢꓲ-ꓢ-ꓡꓰ ꓗꓪ ꓖꓶ ꓟꓯꓼ ꓠꓽ ꓔꓶꓸ ꓣꓳ ꓟ ꓦꓬꓼ ꓠꓬꓲ ꓗꓪ ꓕꓱ ꓡꓱ ꓙꓳˍ꓿ ꓮ ꓕꓯ ꓠꓬ ꓟꓯꓼ ꓢꓲꓽ ꓒ ꓕꓱ ꓕꓲ ꓣꓳ ꓥ ꓟꓲ ꓙꓲˍ ꓟ ꓕꓲ ꓣꓳ ꓥ ꓐꓷ꓿ ꓬꓲ ꓔꓯ ꓣꓱꓽ ꓙ ꓢꓴ ꓬꓲ ꓚꓳ ꓑꓸ ꓙꓳˍ꓿ ꓖꓳ ꓡꓱ ꓟꓲ ꓬꓲ ꓚꓳ ꓑꓸ ꓕꓱ ꓟ ꓠꓬ ꓮꓽ ꓘꓶꓸ ꓠꓻ ꓔꓬ ꓡꓳ ꓐꓯˍ ꓟ ꓑꓶꓸ ꓓꓴ ꓛꓲ ꓫꓵꓻ ꓡꓯꓼ ꓫꓵ ꓠꓬꓲ ꓮ ꓡꓲ ꓟꓲ ꓟꓽ ꓠ ꓞꓳ ꓤ ꓠꓬ ꓕꓱ ꓡꓱ ꓗꓹ ꓫꓬꓼ ꓐꓷ꓿ ꓪꓴꓸ ꓠꓶꓸ ꓕꓱ ꓟ ꓠꓲ ꓠꓲ ꓕꓲ ꓛꓱꓽ ꓟꓲꓽ ꓬꓲ ꓣꓳ ꓫꓬꓼ ꓐꓷ꓿ ꓕꓲ ꓛꓱꓽ ꓟ ꓠꓲ ꓕꓱ ꓗꓪ ꓟꓲꓽ ꓬꓲ ꓣꓳ ꓫꓬꓼ ꓐꓷ꓿ ꓖꓳ ꓡꓱ ꓡꓯꓼ ꓒꓯꓹ ꓕꓲ ꓐꓽ ꓟ ꓫꓳꓸ ꓐꓯ ꓠꓯ ꓕꓱ ꓗꓪ ꓟꓲꓽ ꓟ ꓟꓽ ꓬꓲ ꓣꓳ ꓫꓬꓼ ꓠꓯ꓿ ꓮ ꓕꓯ ꓠꓬ ꓕꓲ ꓐꓽ ꓟ ꓫꓳꓸ ꓐꓯ ꓕꓱ ꓗꓪ ꓟꓲꓽ ꓟ ꓟꓽ ꓬꓲ ꓣꓳ ꓕꓱ ꓡꓱ ꓔꓳꓸ ꓫꓬꓼ ꓐꓷ꓿ ꓮ ꓕꓯ ꓕꓱ ꓕꓲ ꓣꓳ ꓟ ꓠꓯ ꓪꓴꓸ ꓠꓶꓸ ꓮꓸ ꓫꓵ ꓠꓻ ꓫꓵ ꓠꓻ ꓠꓯ ꓟꓽ ꓐꓯ ꓢꓲ ꓠꓲ ꓛꓲ ꓫꓵꓻ ꓡꓯꓼ ꓫꓵ ꓠꓬꓲ ꓦꓲ ꓗꓪ ꓓꓳꓽ ꓞꓹ ꓡꓳ ꓐꓯ ꓕꓯ ꓬꓰ-ꓢꓴ ꓠꓲ ꓪꓴꓸ ꓐꓯ ꓥꓪ ꓙꓲ ꓫꓬꓹ ꓖꓼ ꓠꓲ ꓡꓯ꓿ ꓔꓲ ꓗꓪ ꓬꓰ-ꓢꓴ ꓕꓲ ꓫꓵꓽ ꓔꓲ ꓐꓯ ꓢꓲ ꓟ ꓖꓶ ꓡꓰ ꓟꓲ ꓟꓯꓼ ꓢꓲ ꓒ ꓖꓳ ꓕꓲ ꓣꓳ ꓖꓶ ꓟꓲ ꓓꓳꓽ ꓧꓪ ꓗ ꓠꓴ ꓥꓳ ꓟ ꓔꓯ ꓮ ꓠꓯ ꓢꓲ ꓒꓽ ꓥꓪ ꓖꓶ ꓠꓲ ꓮꓽ ꓘꓶꓸ ꓮ ꓙꓳ ꓫꓵꓽ ꓕꓲ ꓣꓳ ꓠꓽ ꓟ ꓥ ꓟ ꓖꓳ ꓣꓳ ꓡꓯꓼ ꓐꓯ ꓕꓳ ꓔꓶ ꓡ ꓕꓱ ꓟ ꓔꓯ ꓗꓪ ꓙꓰ ꓐꓯ ꓙꓰ ꓩꓴ ꓡ꓿ ꓮꓸ ꓫꓵ ꓣꓳ ꓐꓯ ꓖꓶ ꓣꓳ ꓡꓳ ꓕꓲ ꓡꓰ ꓕꓲ ꓔꓳ ꓕꓲ ꓣꓳ ꓔꓲ ꓥ ꓥ ꓖꓶ ꓐꓯ ꓠꓴ ꓟ ꓬꓲ ꓔꓲ ꓟꓲ ꓓꓴꓽ ꓧꓪ ꓗꓪ ꓮ ꓡꓲ ꓮ ꓡꓲ ꓢꓯꓼ ꓠꓬꓹ ꓢꓲ ꓢꓲ ꓒꓽ ꓬꓰ-ꓢꓴ ꓠꓬ ꓖꓳ ꓕꓯ ꓑ ꓙꓽ ꓗꓷ ꓕꓯ ꓠꓲ ꓮꓽ ꓘꓶꓸ ꓓꓵꓽ ꓙꓽ ꓟꓶ ꓢꓲ ꓠꓲ ꓮ ꓐꓶ ꓬꓲ-ꓢꓷ-ꓡꓰ ꓗꓳ ꓡꓳ ꓗꓪ ꓡꓰ ꓡꓰ ꓐꓯ ꓓꓴ ꓗꓪ ꓙꓵꓻ ꓠꓲꓹ ꓕꓲ ꓘꓶꓸ ꓛꓲ ꓪꓴꓽ-ꓫꓬ ꓟꓽ ꓟꓳꓻ ꓠꓬꓲ ꓟ ꓐꓯ ꓕꓯ ꓢ ꓗꓪ ꓠꓬ ꓮ-ꓐ-ꓡ-ꓦ ꓬ-ꓗꓴ ꓬꓲ-ꓢ ꓐꓰ ꓕꓲ ꓪꓺꓼ ꓠꓬꓲ ꓠ ꓥꓳ ꓐꓯ ꓕꓯ ꓬꓲ ꓥ ꓟꓲ ꓮ-ꓐ-ꓡ-ꓦ ꓡꓰ ꓐꓰ ꓙꓵꓻ ꓠꓲꓹ ꓙꓳ ꓢꓴ ꓕꓲ ꓣꓳ ꓥꓳ ꓐꓯ ꓟ ꓬꓲ ꓟꓸ ꓟꓲ ꓕꓱ ꓡꓱ ꓠ ꓠꓹ ꓜꓲꓼ ꓥ꓿ ꓖꓳ ꓡꓱ ꓠꓬꓲ ꓕꓲ ꓗꓪ ꓐꓯ ꓠꓬꓲ ꓚꓰ ꓟꓬꓱꓽ ꓗꓪ ꓢꓴ ꓡꓰ ꓖꓼ ꓓꓳ ꓗꓷ ꓢꓲ ꓙꓳ ꓐꓶꓽ ꓞꓳ ꓟ ꓢꓲ ꓪꓴ-ꓢ ꓔꓯ ꓧꓪ ꓢꓴ ꓙꓳ ꓡ ꓕꓱ ꓡꓱ ꓐꓯ꓿ ꓠꓬꓲꓸ ꓟꓲ ꓣꓳ ꓡꓳꓸ ꓠꓬꓲ ꓚꓱꓹ ꓒꓯꓹ ꓐꓴ꓾ ꓠꓬꓲꓸ ꓟꓲ ꓬꓲ-ꓢꓷ-ꓡꓰ ꓗꓴꓷꓼ ꓗꓪ ꓡꓳꓸ ꓠꓬꓲ꓾ ꓬꓲ-ꓢꓷ-ꓡꓰ ꓡ ꓞꓳ ꓔꓯ ꓡꓳꓸ ꓠꓬꓲ꓾ ꓮ ꓡꓲ ꓐꓯ ꓠꓬꓲ ꓖꓳ ꓕꓲ ꓠꓬꓲ ꓥꓪ ꓬꓲ ꓪꓽ ꓕꓱ ꓧꓪ ꓟꓲ ꓠꓬꓲ ꓢꓴ ꓕꓲ ꓜꓴꓻ ꓟ ꓕꓱ ꓪ ꓠꓬꓲ ꓕꓽ ꓮ ꓡꓲ ꓗꓹ ꓠꓬꓲ ꓬꓰ-ꓢꓴ ꓔꓯ ꓟꓽ ꓘꓴ ꓣꓴ ꓐꓯ ꓕꓯ ꓢꓲ ꓫꓬ ꓕꓳ ꓗꓪ ꓥ ꓠꓽ ꓟꓲ-ꓢ-ꓬ ꓥꓳ ꓐꓰ ꓬꓰ-ꓢꓴ ꓠꓲ ꓐꓯ ꓪꓴꓸ ꓫꓵꓽ ꓟꓽ ꓟꓳꓻ ꓠꓲ ꓥꓪ ꓠꓴꓽ ꓟꓽ ꓙꓲ꓿ ꓬꓲ-ꓢꓷ-ꓡꓰ ꓠꓬꓲ ꓡꓳ ꓐꓯ ꓠꓬꓲ ꓠꓬꓲ ꓟꓲ ꓗꓪ ꓛꓲ ꓮ ꓕꓯ ꓬꓲ-ꓢꓷ-ꓡꓰ ꓟꓵꓽ ꓗꓪ ꓓ-ꓪꓵ ꓠꓲ ꓫꓬꓹ ꓓ ꓠꓴ ꓟ ꓡꓳ ꓓꓰ ꓟꓽ ꓥ ꓕꓱ ꓡꓱ ꓚꓬꓹ ꓕꓱ ꓡꓱ ꓜꓶꓽ ꓔ ꓟ ꓗꓪ ꓬꓲ ꓫꓸ ꓫꓸ ꓟ ꓗꓪ ꓠꓯ ꓕꓳ ꓶ ꓚꓬꓹ ꓕꓲ ꓕꓲ ꓔꓯꓹ ꓕꓳ ꓶ ꓟꓲ-ꓢ-ꓬꓰ ꓬꓲ ꓡ ꓟ ꓐꓯ ꓪꓽ ꓘꓴ ꓘꓶꓽ ꓥꓳ ꓡꓰ ꓔꓯꓹ ꓕꓳ ꓗꓹ ꓠꓬ ꓗꓪ ꓚꓳ ꓗꓪ ꓚꓳ ꓪꓽ ꓘꓴ ꓗꓹ ꓠꓬ ꓮ ꓟꓶ ꓧꓪꓹ ꓫꓵꓽ ꓕꓲ ꓫꓵꓽ ꓠꓬ ꓐꓯ ꓕꓯ ꓪꓴ-ꓢ ꓔꓯ ꓮꓳ-ꓡꓯ ꓩꓰ-ꓢꓲ-ꓐꓴ ꓬꓲ ꓠꓬꓹ ꓢ ꓙꓳ ꓟꓳ ꓗꓪ ꓮ ꓗꓪ ꓛꓵꓽ ꓢꓲ ꓗ ꓪꓴꓸ ꓡꓰ ꓡꓰ ꓬꓲ ꓠꓬꓹ ꓢ ꓙꓳ ꓣꓳ ꓠꓽ ꓞꓳ ꓤ ꓢꓲ ꓮꓳ-ꓡꓯ ꓬꓲ ꓠꓬꓹ ꓬꓲ ꓠꓽ ꓠꓬ ꓪꓴ-ꓢ ꓔꓯ ꓢꓲ ꓮꓳ-ꓡꓯ ꓬꓲ ꓠꓬꓹ ꓐꓯ ꓮ ꓐꓷ꓿ ꓖꓳ ꓡꓱ ꓠꓬꓲ ꓬꓲ ꓪꓽ ꓠꓬ ꓟꓲ-ꓢ-ꓬꓰ ꓔꓯ ꓚꓵ ꓚꓵ ꓒꓲ ꓗꓷ ꓟ ꓐꓴ ꓓꓴ ꓢ ꓗꓪ ꓠꓬ ꓚꓰ ꓟꓵꓽ ꓢꓴ ꓡꓰ ꓖꓼ ꓓꓳ ꓗꓷ ꓥꓳ ꓐꓯˍ ꓟ ꓖꓳ ꓡꓱ ꓟꓬ ꓡꓰ ꓐꓯ ꓚꓰ ꓟꓵꓽ ꓗꓪ ꓟꓽ ꓔꓬ ꓢꓴ ꓖꓪ ꓐꓶꓽ ꓟꓵꓽ ꓢꓴ ꓡ ꓞꓳ ꓟ ꓠꓲ ꓪꓴ-ꓢ ꓔꓯ ꓧꓪ ꓢꓴ ꓕꓱ ꓡꓱ ꓙꓳ ꓡ ꓥꓳ꓿ ꓬꓲ ꓪꓽ ꓟꓲ ꓙꓵꓻ ꓠꓲꓹ ꓙꓳ ꓢꓴ ꓮ-ꓐ-ꓡ-ꓦ ꓬꓰ-ꓢ ꓬ-ꓗꓴ ꓐꓰ ꓕꓲ ꓪꓽ ꓠꓬꓲ ꓠꓹ ꓥꓳ ꓐꓯˍ ꓟ ꓠꓬꓲ ꓙꓵꓻ ꓠꓲꓹ ꓙꓳ ꓢꓴ ꓔꓯ ꓪꓴ-ꓢ ꓬꓲ ꓗꓴꓷꓼ ꓗꓪ ꓓꓵꓽ ꓙꓽ ꓟ ꓙ ꓖꓴ ꓥꓳ꓿ ꓖꓳ ꓡꓱ ꓠꓬꓲ ꓕꓱ ꓗꓪ ꓟꓯꓼ ꓕꓲ ꓦꓬꓼ ꓙꓵꓽ ꓢꓲꓽ ꓒ ꓕꓱ ꓕꓲ ꓣꓳ ꓕꓱ ꓡꓱ ꓬꓲ ꓞꓲ ꓫꓵꓽ ꓢꓲ ꓒꓽ ꓬꓰ-ꓢꓴ ꓔꓯ ꓐꓯ ꓗꓷ ꓕꓯ ꓢꓲ ꓒꓽ ꓬꓰ-ꓢꓴ ꓗ ꓗꓶꓸ ꓓꓵꓽ ꓙ ꓐꓳ ꓟꓯꓼ ꓢꓲꓽ ꓒ ꓕꓱ ꓣꓳ ꓠꓬꓲ ꓕꓲ ꓙꓵꓻ ꓠꓲꓹ ꓙꓳ ꓕꓲ ꓣꓳ ꓐꓯ ꓕꓯ ꓢꓲ ꓒꓽ ꓬꓰ-ꓢꓴ ꓡꓰ ꓐꓯˍ ꓬꓲ ꓙꓬ ꓠꓴ ꓙꓵꓻ ꓠꓲꓹ ꓗꓪ ꓐꓰ ꓕꓱ ꓗꓪ ꓡꓰ ꓐꓯˍ ꓠꓬ ꓢꓲ ꓒꓽ ꓬꓰ-ꓢꓴ ꓐꓯ ꓓꓳ ꓡ ꓟ ꓕꓱ ꓗꓪ ꓠꓴ ꓙꓵꓻ ꓠꓲꓹ ꓡꓯꓼ ꓡꓰ ꓐꓯˍ ꓠꓴ ꓚꓳ ꓑꓸ ꓔꓯ ꓡꓰ ꓐꓯˍ ꓓꓻ ꓡꓰ ꓝꓲˍ ꓥꓳ ꓠꓴ ꓮꓽ ꓙꓵ ꓦ ꓐꓯ ꓕꓱ ꓡꓱ ꓐꓯˍ ꓥ꓿ ꓖꓳ ꓡꓱ ꓠꓬꓲ ꓢꓲ ꓒꓽ ꓬꓰ-ꓢꓴˍ ꓐꓰ ꓟꓯꓼ ꓢꓲꓽ ꓒ ꓫꓸ ꓕꓱ ꓪꓴꓽ ꓠꓲꓹ ꓐꓰ ꓕꓲ ꓔꓶ ꓥꓳ ꓫꓵꓽ ꓠꓻ ꓠꓬꓲ ꓢꓴ ꓚꓬꓴˍ ꓡꓳ ꓘꓳˍ ꓥ ꓠꓬꓲ ꓬꓲ ꓦꓲ ꓖꓳ ꓡꓱ ꓠꓬꓲ ꓢꓲ ꓒꓽ ꓬꓰ-ꓢꓴ ꓠꓲ ꓠꓴ ꓬꓲꓼ ꓙꓬ ꓐꓯ ꓕꓲ ꓘꓶꓽ ꓟ ꓗꓪ ꓮ ꓡꓲ ꓐꓯ ꓬꓲ ꓟꓯꓼ ꓒ ꓬꓲ ꓙꓵꓻ ꓠꓲꓹ ꓪꓴꓸ ꓕꓶꓽ ꓗꓴꓸ ꓬꓰ ꓪ ꓡꓰ ꓟꓶ ꓥ꓿ ꓬꓰ-ꓢꓴ ꓫꓸ ꓕꓱ ꓘꓶꓽ ꓕꓲ ꓟ ꓟꓯꓼ ꓒ ꓟꓯꓼ ꓢꓲ ꓒ ꓙꓵꓻ ꓠꓲꓹ ꓟ ꓬꓲ ꓗꓳ ꓓꓱꓼ ꓡ ꓕꓶꓽ ꓗꓳꓸ ꓬꓲ ꓙꓳ ꓬꓲ ꓠꓻ ꓢꓴ ꓟ ꓔꓯ ꓔꓶ ꓐꓯ ꓠꓲ ꓓꓻ ꓡꓰ ꓟ ꓫꓱ ꓫꓱ ꓕꓱ ꓡꓱ ꓠ ꓠꓹ ꓜꓲꓼ꓿ ꓖꓳ ꓡꓱ ꓠꓬꓲ ꓢꓲ ꓒꓽ ꓬꓰ-ꓢꓴ ꓬꓲ ꓒꓳꓽ ꓧꓪꓹ ꓘꓶꓽ ꓬꓲ ꓫꓸ ꓕꓱ ꓘꓶꓽ ꓕꓱ ꓟ ꓠꓬ ꓪꓽ ꓠꓬꓲˍ ꓟ ꓔꓯ ꓕꓱ ꓡꓳꓸ ꓟꓳ ꓓ ꓥ꓿ ꓖꓳ ꓡꓱ ꓠꓬꓲ ꓪꓴ-ꓢ ꓬꓲ ꓕꓲ ꓣꓳ ꓠꓬ ꓮꓸ ꓫꓵ ꓫꓸ ꓕꓱˍ ꓟꓲ ꓞꓼ ꓒꓬꓱꓼ ꓡ ꓡꓳ꓿ ꓮꓸ ꓫꓵ ꓫꓸ ꓕꓱˍ ꓟꓲ ꓞꓼ ꓖꓳ ꓡꓱ ꓔꓯ ꓟꓲ ꓡ ꓟ ꓔꓯ ꓕꓱ ꓡꓳꓸ ꓟꓳ ꓓ ꓥ꓿ ꓖꓳ ꓡꓱ ꓠꓬꓲ ꓪꓴꓸ ꓐꓯ ꓣꓳ ꓐꓱ ꓶ ꓡꓰ ꓮꓸ ꓫꓵ ꓙꓳˍ ꓗꓷ꓾ ꓪꓴ-ꓢ ꓠꓲ ꓐꓯ ꓔꓳ ꓫꓵꓽ ꓢꓲ ꓒꓽ ꓡꓰ ꓐꓯ ꓔꓳ ꓫꓵꓽ ꓣꓳ ꓐꓱ ꓶ ꓟ ꓡꓰ ꓮꓸ ꓫꓵ ꓙꓳˍ꓿ ꓣꓳ ꓐꓱ ꓶ ꓟ ꓠꓬ ꓮ ꓔꓯ ꓡꓳ ꓠꓬꓲ ꓠꓹ ꓔꓳ ꓕꓲ ꓟ ꓙꓳˍ ꓢꓲ ꓐꓷˍ꓿ ꓪꓴꓸ ꓟ ꓠꓬ ꓮꓸ ꓫꓵ ꓥ ꓐꓯ ꓔꓯ ꓬꓳ-ꓦ ꓕꓳ 1 ꓕꓱ 12 ꓝꓲꓸ ꓗꓪ ꓡꓰ ꓐꓯˍ꓿ ꓮ ꓐꓲ ꓔꓯ ꓙꓰ ꓢꓴ ꓠꓬ ꓬꓲ ꓤ ꓠꓱ ꓒꓬꓱꓼ ꓡ ꓠꓹ ꓟ ꓙꓵꓽ ꓪ ꓬꓲ ꓡꓰ ꓬꓲ ꓪꓽ ꓔꓯ ꓖꓶˍ ꓥꓳ ꓕꓱ ꓡꓱ ꓐꓯˍ꓿ ꓖꓳ ꓡꓱ ꓠꓬꓲ ꓟꓲ ꓚꓴ ꓒꓯꓹ ꓐꓴ ꓣꓳ ꓠꓬ ꓙꓵꓽ ꓪ ꓕꓱ ꓟ ꓠꓬ ꓟꓶ ꓡꓰꓳ꓿ ꓕꓳ ꓶ ꓛꓰ ꓗꓪ ꓪꓴ-ꓢ ꓠꓲ ꓢꓲ ꓒꓽ ꓬꓰ-ꓢꓴ ꓠꓲ ꓢꓯꓸ ꓕꓴ ꓔ ꓟ ꓖꓶ ꓣꓳ ꓟꓳꓻ ꓡꓰ ꓕꓱ ꓗꓪ ꓢꓲ ꓒꓽ ꓬꓰ-ꓢꓴ ꓢꓯꓸ ꓕꓴ ꓔ ꓟ ꓕꓱ ꓟ ꓥꓳ ꓡꓯ ꓗꓹ꓿ ꓮ ꓠꓯ ꓢꓲ ꓒꓽ ꓬꓰ-ꓢꓴ ꓕꓱ ꓟ ꓢꓯꓸ ꓕꓴ ꓔꓳ ꓬꓰ ꓟ ꓬꓰ-ꓢꓴ ꓘꓶꓽ ꓓꓰꓽ ꓟ ꓥ ꓕꓱ ꓟ꓿ ꓖꓳ ꓕꓱ ꓟ ꓔꓯ ꓣꓳ ꓘꓳ ꓣꓳ ꓟꓶ ꓡꓰ ꓠꓬ ꓢ ꓖꓪ ꓮ ꓡꓲ ꓥ ꓟꓲ ꓬꓲ ꓤ ꓠꓱ ꓡꓯꓼ ꓪ ꓐꓱ ꓡꓱ ꓡꓱ ꓟ ꓣꓳ ꓡꓯꓼ ꓪ ꓑꓯꓹ ꓟꓶ ꓓꓴ ꓥꓳ꓿ ꓖꓳ ꓡꓱ ꓠꓬꓲ ꓣꓳ ꓟꓲ ꓠꓯ ꓗꓪ ꓢꓯꓸ ꓔꓯ ꓔꓯ ꓢꓲ ꓒꓽ ꓬꓰ-ꓢꓴ ꓠꓬ ꓪꓽ ꓠꓬꓹ ꓥ꓾ ꓢꓲ ꓒꓽ ꓬꓰ-ꓢꓴ ꓠꓬ ꓐ ꓡ ꓥ ꓐꓯˍ ꓟ ꓑꓶꓸ ꓓꓴ ꓣꓳ ꓥ ꓟꓲ ꓬꓲ ꓔꓯ ꓠꓲꓹ ꓟ ꓪꓴꓽ ꓠ ꓗꓹ꓾ ꓣꓳ ꓥ ꓟꓲ ꓬꓲ ꓔꓯ ꓪꓽ ꓧꓪ ꓠ ꓗꓹ꓾ ꓣꓳ ꓥ ꓟꓲ ꓬꓲ ꓐꓱ ꓶ ꓢꓯꓸ ꓔꓯ ꓠ ꓗꓹ ꓥ꓿ ꓖꓳ ꓟ ꓑꓶꓸ ꓓꓴ ꓠꓬꓲꓸ ꓟꓲ ꓕꓲ ꓗꓪ ꓮꓸ ꓫꓵ ꓐꓯˍ ꓟꓲ ꓮꓸ ꓫꓵ ꓒꓬꓱꓼ ꓡ ꓡꓳ ꓐꓯˍ ꓟ ꓠꓬ ꓣꓳ ꓐꓹ ꓐ ꓪꓴ-ꓢ ꓥ ꓐꓷ꓿ ꓚꓰꓼ ꓟꓲꓽ ꓗꓪ ꓬꓲ ꓡꓰ ꓫꓸ ꓕꓱ ꓗꓷ ꓟ ꓙꓵꓻ ꓠꓬ ꓙꓳˍ ꓟ ꓥ ꓕ ꓑꓳꓸ ꓬꓲ ꓡꓰ ꓚꓰꓼ ꓓꓳ ꓡꓰˍ ꓡꓳ꓿ ꓠꓬꓲ ꓘꓶꓽ ꓕꓲ ꓘꓶꓽ ꓗꓪ ꓠꓬ ꓮꓽ ꓠꓱ ꓬꓲ ꓡꓰ ꓫꓸ ꓟꓷꓽ ꓠꓷꓹ ꓝꓸ ꓢꓴ ꓔꓯ ꓪꓴ-ꓢ ꓠꓬ ꓗꓳꓸ ꓡ ꓢꓲ ꓠꓲ ꓠꓲ ꓣꓳ ꓟꓶ ꓮ ꓙꓵ ꓗꓪ ꓫꓵꓽ ꓧꓪꓸ ꓔꓲꓹ ꓗꓷ ꓕꓯ ꓬꓲ ꓠꓬ ꓞꓳ ꓫꓵꓽ ꓤ ꓙꓽ ꓖꓴ ꓡꓯꓸ ꓗꓴꓸ ꓙꓰˍ ꓡꓰ ꓐꓰ ꓓꓻ ꓡꓰꓳ ꓥ꓿ ꓕ ꓟ ꓩꓴ ꓠꓹ ꓟ ꓓꓻ ꓡꓰꓳ꓿ ꓝꓮꓲ ꓠꓬ ꓢꓲ ꓒꓽ ꓬꓰ-ꓢꓴ ꓬꓲ ꓒꓳꓽ ꓧꓪꓹ ꓘꓶꓽ ꓫꓸ ꓕꓱ ꓘꓶꓽ ꓠꓬ ꓢꓲ ꓡꓳ ꓠꓯ ꓬꓲ ꓗꓪ ꓞꓲ ꓐꓯ ꓕꓯ ꓞꓲ ꓟꓶ ꓕꓱ ꓠꓬ ꓟꓬ ꓢꓶꓽ ꓠꓬꓲ ꓟꓳ ꓡꓳ ꓥ꓿ ꓝꓮꓲ ꓠꓬ ꓠꓴ-ꓪ ꓖꓳ ꓓꓱ ꓔꓲ ꓒ ꓐꓴ ꓔꓯ ꓟꓳꓸ ꓖꓶ ꓬꓰ ꓐꓯ ꓕꓯ ꓕꓱ ꓡꓱ ꓙꓰ ꓕꓱ ꓡꓱ ꓓꓻ ꓡꓰꓳ꓿ ꓢꓲ ꓒꓽ ꓬꓰ-ꓢꓴ ꓐꓯ ꓘꓶꓽ ꓕꓱ ꓟ ꓮꓸ ꓓꓲꓽ ꓪꓽ ꓠꓬꓲ ꓥ꓿ ꓕꓱ ꓗꓪ ꓟꓯꓼ ꓢꓲꓽ ꓒ ꓔꓯˍ ꓟꓲ ꓠꓴ ꓚꓳ ꓑꓸ ꓠꓬ ꓓꓻ ꓡꓰˍ ꓥꓳ ꓐꓯ ꓕꓯ ꓮꓽ ꓢꓳꓸ ꓡꓰ ꓕꓱ ꓗꓪ ꓫꓸ ꓕꓱ ꓘꓶꓽ ꓟ ꓚꓪ ꓪ ꓔꓲ ꓦꓲ ꓗꓪ ꓢꓲꓽ ꓒ ꓦꓲ ꓗꓪ ꓓꓻ ꓡꓰ ꓐꓷ꓿ ꓖꓳ ꓡꓱ ꓠꓬꓲ ꓬꓰ-ꓢꓴ ꓘꓶꓽ ꓠꓬ ꓒꓵꓽˍ ꓡꓳ꓿ ꓪꓴ-ꓢ ꓘꓶꓽ ꓠꓬ ꓪꓽ ꓠꓬꓲˍ ꓡꓳ꓿ ꓖꓳ ꓡꓱ ꓠꓬꓲ ꓣꓳ ꓡꓰ ꓕꓱ ꓥ ꓟꓲ ꓪꓴ-ꓢ ꓐꓯ ꓘꓶꓽ ꓪꓴ-ꓢ ꓬꓲ ꓪꓽ ꓠꓬꓲˍ ꓟ ꓐꓯ ꓘꓶꓽ ꓕꓱ ꓟ ꓔꓯ ꓣꓳ ꓥ ꓟꓲ ꓘꓳ ꓣꓴ ꓢꓲ ꓙꓲˍ ꓕꓯ ꓠꓽ ꓚꓳ ꓒꓯꓹ ꓐꓴ ꓣꓳ ꓥ ꓟꓲ ꓙꓵꓻ ꓠꓲꓹ ꓗꓪ ꓐꓰ ꓣꓳ ꓔꓯ ꓪꓴ-ꓢ ꓡꓰ ꓟꓲ ꓡ ꓥꓳ꓿ ꓖꓳ ꓡꓱ ꓠꓬꓲ ꓪꓴ-ꓢ ꓠꓬ ꓪꓽ ꓠꓬꓲˍ ꓟ ꓡꓰ ꓐꓰ ꓬꓲ ꓐꓯ ꓘꓶꓽ ꓠꓬ ꓪꓽ ꓠꓬꓲˍ ꓠꓬꓲ ꓣꓳ ꓠꓬ ꓬꓲ ꓐꓯ ꓘꓶꓽ ꓠꓬ ꓦ ꓗꓪ ꓟ ꓜꓽ ꓓꓴ ꓒꓬꓱꓼ ꓡ ꓠꓹ ꓟ ꓪꓴ-ꓢ ꓐꓯ ꓘꓶꓽ ꓔꓯ ꓟꓲ ꓡꓯꓼ ꓫꓵ ꓧꓪ ꓟꓲ ꓠꓬꓲ ꓡꓯ ꓪꓴ-ꓢ ꓐꓯ ꓘꓶꓽ ꓠꓬ ꓢꓯꓸ ꓞꓹ ꓟ ꓐꓯ ꓘꓶꓽ ꓥ ꓡꓳ꓿ ꓖꓳ ꓡꓱ ꓠꓬꓲ ꓪꓴ-ꓢ ꓐꓯ ꓘꓶꓽ ꓔꓯ ꓣꓳ ꓧꓪ ꓤ ꓧꓪ ꓓꓴ ꓠꓹ ꓟ ꓟꓲ ꓕꓽ ꓟꓲ ꓡꓲ ꓝꓲ ꓐꓰ ꓠꓬꓲꓸ ꓟꓲ ꓟꓶꓼ ꓘꓶꓽ ꓝꓲꓸ ꓗꓪ ꓕꓲ ꓖ ꓕꓲ ꓘꓶꓽ ꓢꓯꓼ ꓖꓶ ꓓꓴ ꓕꓲ ꓗꓪ ꓛꓲ ꓥꓳ꓿